ꓠꓲꓹ ꓟꓲ ꓕꓲ ꓕꓲ ꓠꓬꓲ ꓟ ꓠꓽ ꓠꓲ ꓮ ꓠꓬꓲ ꓠꓬꓲ ꓛꓬ ꓥ ꓢꓷ ꓐꓯ ꓕ ꓟ ꓥ꓿ 223 ꓠꓬꓲ ꓛꓬ ꓐ ꓠꓲ ꓠꓴ ꓟ ꓫꓬꓹ ꓧꓪ ꓐꓴ ꓮ ꓠꓯ 18 ꓠꓬꓲ ꓖꓶ ꓡꓯꓼ ꓫꓵ ꓔꓲ ꓖꓴ ꓡꓰ ꓔꓬ ꓐꓷ꓿ ꓖꓳ ꓟ ꓑꓶꓸ ꓓꓴ ꓠꓲ ꓑ ꓙꓽ ꓡ ꓠꓴ ꓓꓳꓽ ꓖꓶ ꓠꓲ ꓟꓽ ꓠꓲꓸ ꓪꓴꓸ ꓡꓰ ꓔꓲ ꓡꓯꓼ ꓫꓵ ꓔꓲ ꓟꓬꓽ ꓡ ꓔꓬ ꓐꓷ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓕꓲ ꓡꓬ ꓐꓰ ꓪꓴ-ꓢ ꓐꓯ ꓘꓶ ꓢꓳ ꓠꓹ ꓟ ꓐꓱ ꓶ ꓪꓴ-ꓢ ꓡꓰ ꓬꓲ ꓚꓱꓹ ꓙꓽ ꓖꓶ ꓖꓶ ꓟ ꓑꓶꓸ ꓓꓴ ꓬꓲ ꓙꓵꓻ ꓖꓶ ꓡ ꓟ ꓑꓶꓸ ꓓꓴ ꓥ ꓟꓲ ꓫꓸ ꓟꓳ꓿ ꓔꓯ ꓗꓪ ꓘꓴ ꓜꓲ ꓞꓳ ꓗꓪ ꓟ ꓟꓸ ꓒ ꓡꓰ ꓥ ꓟꓲ ꓪꓴ-ꓢ ꓐꓯ ꓘꓶ ꓢꓯꓼ ꓖꓶ ꓠꓹ ꓟ ꓐꓱ ꓶ ꓬꓲ ꓙꓵꓻ ꓖꓶ ꓡ ꓟ ꓑꓶꓸ ꓓꓴ ꓥ ꓟꓲ ꓫꓸ ꓟꓳ ꓡꓳ꓿ ꓠꓲꓹ ꓟꓲ ꓪꓴ-ꓢ ꓐꓯ ꓘꓶ ꓠꓹ ꓠꓹ ꓘꓳ ꓣꓴ ꓔꓬ ꓢꓴ ꓮꓽ ꓙꓵ ꓢꓴ ꓐꓴ ꓕꓯꓽ ꓢꓲ ꓗꓪ ꓥ ꓟꓲ ꓪꓴ-ꓢ ꓡꓰ ꓙꓽ ꓟ ꓶꓼ ꓥꓳ ꓙꓱꓽ ꓖꓶ ꓢꓲ ꓠꓬꓲ ꓢꓯꓼ ꓪꓽ ꓒ ꓐꓲ ꓟꓶ ꓝꓲ ꓕꓲ ꓡꓰ ꓐꓯ ꓠꓲꓹ ꓫꓵ ꓥ꓿ ꓖꓳ ꓟ ꓡꓰ ꓐꓰ ꓕꓲ ꓡꓬ ꓠꓬꓲꓸ ꓠꓬꓲ ꓟꓶꓽ ꓘꓶꓽ ꓗꓪ ꓣꓳ ꓐꓴ ꓕꓲ ꓡꓬ ꓐꓰ ꓪꓴ-ꓢ ꓐꓯ ꓘꓶ ꓵ ꓢꓲ ꓠꓬꓲ ꓦ ꓢꓯꓼ ꓣꓳ ꓠꓹ ꓟ ꓐꓱ ꓶ ꓠꓬ ꓥꓳ ꓙꓱ 16 ꓕꓱ 32 ꓝꓲꓸ ꓗꓪ ꓟ ꓟꓸ ꓟꓲ ꓥ ꓡꓳ꓿ ꓥꓳ ꓙꓱ 16 ꓕꓱ 32 ꓝꓲꓸ ꓗꓪ ꓟ ꓟꓸ ꓟꓲ ꓥ ꓡꓳ꓿ ꓠꓲꓹ ꓟ ꓦꓶ ꓟꓽ ꓢ ꓟ ꓠꓬ ꓢꓯꓼ ꓙꓳ ꓪꓽ ꓠꓬꓲˍ ꓟ ꓢꓲ ꓟꓽ ꓞꓲ ꓙꓲˍ ꓡꓳ꓿ ꓚꓲ ꓛꓬ ꓠꓲꓹ ꓟ ꓔꓯ ꓙꓵꓽ ꓐ ꓡ ꓢꓴ ꓟꓲ ꓡꓳ ꓒꓱ ꓔꓯ ꓓꓶꓽ ꓧꓪꓸ ꓡꓰ ꓢꓴ ꓕꓯꓽ ꓢꓲ ꓓꓻ ꓒ ꓥ ꓡꓳ꓿ ꓠꓲꓹ ꓟ ꓦꓶ ꓟꓽ ꓢ ꓟ ꓠꓬ ꓢꓯꓼ ꓙꓳ ꓪꓽ ꓠꓬꓲˍ ꓟ ꓢꓲ ꓟꓽ ꓞꓲ ꓙꓲˍ ꓡꓳ꓿ ꓚꓲ ꓛꓬ ꓠꓲꓹ ꓟ ꓔꓯ ꓙꓵꓽ ꓐ ꓡ ꓢꓴˍ ꓟꓲ ꓡꓳ ꓒꓱ ꓔꓯ ꓓꓶꓽ ꓧꓪꓸ ꓡꓰ ꓢꓴ ꓕꓯꓽ ꓢꓲ ꓓꓻ ꓒ ꓥ ꓡꓳ꓿ ꓠꓬꓲꓸ ꓠꓬꓲ ꓟꓶꓽ ꓘꓶꓽ ꓪꓴ-ꓢ ꓐꓯ ꓘꓶ ꓕꓱ ꓕꓲ ꓙꓵꓹ ꓕꓱ ꓕꓲ ꓝꓲꓸ ꓗꓪ ꓐꓰ ꓢꓯꓼ ꓖꓶ ꓓꓴ ꓥꓳ꓿ ꓖꓳ ꓟ ꓑꓶꓸ ꓓꓴ ꓠꓲ ꓪꓴ-ꓢ ꓐꓯ ꓘꓶ ꓢꓳ ꓠꓹ ꓟ ꓐꓱ ꓶ ꓬꓲ ꓕꓲ ꓟꓳꓽ ꓣꓴ ꓔ ꓟ ꓠꓬ ꓐꓲ ꓓꓴ ꓬꓰ ꓐꓯˍ ꓟ ꓕꓱ ꓕꓲ ꓘꓶꓽ ꓔꓯ ꓢꓲ ꓔ ꓓꓴ ꓟ ꓥ ꓪ꓿ ꓖꓳ ꓟ ꓑꓶꓸ ꓓꓴ ꓥ ꓪ ꓠꓲꓹ ꓠꓴ ꓟ ꓫꓬꓹ ꓧꓪ ꓐꓴ ꓕꓲ ꓧꓪꓹ ꓙꓳˍ ꓕꓽ ꓠꓽ ꓠꓲ ꓤ ꓠꓱ ꓤ ꓤ ꓕꓲ ꓣꓳ ꓙꓳ ꓢꓲ ꓠꓲ ꓬꓲ ꓠꓽ ꓠꓲ ꓮꓸ ꓔ ꓟꓶ ꓔ ꓕꓲ ꓘꓶꓽ ꓔꓳꓹ ꓜꓳꓽ ꓡ ꓡꓰ ꓠꓲꓹ ꓢꓲꓼ ꓓꓴ ꓟ ꓦꓶ ꓓꓴ ꓟ ꓙꓳ ꓙꓳ꓿ ꓮ ꓡꓲ ꓗꓪ ꓛꓲ ꓡꓰ ꓠꓲ ꓛꓳꓽ ꓒꓯꓹ ꓖꓶ ꓠꓲ ꓬꓲ ꓔꓯ ꓪꓽ ꓢꓴ ꓟꓽ ꓠꓬ꓿ ꓮꓽ ꓘꓶꓸ ꓣꓳ ꓔꓲ ꓫꓸ ꓙꓵ ꓫꓵꓽ ꓤ ꓠꓴ ꓕꓲ ꓣꓳ ꓠꓬꓹ ꓚꓰꓼ ꓙꓳ꓿ ꓪꓴꓸ ꓔ ꓠꓽ ꓠꓲ ꓕꓲ ꓦꓬꓼ ꓙꓳˍ ꓕꓽ ꓠꓽ ꓠꓲ ꓬꓲ ꓒꓽ ꓚ ꓡ ꓢꓲ ꓮꓽ ꓐꓽꓳ ꓥ ꓖꓶ ꓠꓲꓽ ꓟ ꓙꓬ ꓪ꓿ ꓥ ꓖꓶ ꓫꓵꓻ ꓖꓶ ꓫꓵꓻ ꓖꓼ ꓔꓲ ꓗ ꓡ ꓪ ꓟꓶ ꓠꓽ ꓠꓲ ꓮ ꓔ ꓐꓯ ꓕꓽ ꓥ ꓔꓯ ꓪꓽ ꓢꓴ ꓖꓶ ꓟꓽ ꓠꓬ꓿ ꓥ ꓖꓶ ꓠꓲꓽ ꓟ ꓩꓴ ꓓꓴ ꓟ ꓖꓶ ꓔꓳꓹ ꓖꓶ ꓔꓳꓹ ꓟꓽ ꓓ꓿ ꓮꓽ ꓘꓶꓸ ꓔꓲ ꓥ ꓔꓯ ꓠꓲꓽ ꓟ ꓩꓴ ꓓꓴ ꓟ ꓡꓰ ꓕꓲ ꓘꓶꓽ ꓐꓯ ꓡꓰ ꓠꓲꓽ ꓟ ꓩꓴ ꓓꓴ ꓟ ꓡꓰ ꓔꓲ ꓔ ꓥ꓿ ꓖꓳ ꓟ ꓑꓶꓸ ꓓꓴ ꓠꓲ ꓮꓽ ꓐꓽꓳ ꓮ ꓡꓲ ꓬꓰ ꓓꓴ ꓥ ꓐꓯ ꓢꓲ ꓬꓲ ꓒꓽ ꓔꓯ ꓐꓯ ꓧꓳ ꓕꓽ ꓠꓲ ꓜꓳꓽ ꓪ ꓥ ꓤ ꓡꓰ ꓠꓴ ꓠꓲꓽ ꓟ ꓩꓴ ꓓꓴ ꓠꓴ ꓖꓶ ꓢꓷꓸ ꓔ ꓐꓷˍ꓿ ꓦꓲ ꓘꓴꓽ ꓖꓶ ꓠꓲ ꓠꓴ ꓔꓯ ꓕꓲ ꓘꓶꓽ ꓐꓯ ꓕꓽ ꓠꓲ ꓞꓳ ꓞꓽ ꓞꓳ ꓠꓲꓽ ꓟ ꓦꓶ ꓓꓴ ꓟ ꓖꓶ ꓮ ꓡꓲ ꓟꓽ ꓬꓰ ꓔꓲ ꓕꓲ ꓔ꓿ ꓪꓴꓸ ꓑꓶꓸ ꓓꓴ ꓠꓬꓲꓸ ꓠꓬꓲ ꓮꓽ ꓐꓽ ꓠꓲ ꓠꓴ ꓔꓯ ꓐꓯ ꓖꓪ ꓠꓲ ꓧꓶ ꓐꓲ ꓕꓲ ꓢꓶꓽ ꓔꓯ ꓡꓯ꓾ ꓮ ꓬꓹ ꓩꓴ ꓕꓲ ꓢꓶꓽ ꓔꓯ ꓡꓯ꓿ ꓪꓴꓸ ꓔ ꓢꓲ ꓠꓲ ꓗꓪ ꓩꓲ ꓬꓲ ꓢꓶꓽ ꓟ ꓪꓴꓸ ꓟ ꓬꓲ ꓫꓵꓸ ꓟ ꓔꓯ ꓡꓯ ꓕꓲ ꓐꓯ ꓙꓳ꓿ ꓪꓴꓸ ꓔ ꓠꓽ ꓠꓲ ꓮꓽ ꓐ ꓕꓱ ꓟ ꓫꓵꓽ ꓬꓰ ꓐꓯ ꓐꓯ ꓣꓳ ꓥ ꓤ ꓟꓽ ꓓꓵ ꓡꓳꓸ ꓔ ꓮꓽ ꓐ ꓠꓲ ꓐꓯ ꓟꓸ ꓖꓪ ꓠꓲ ꓐꓯ ꓚꓰꓼ ꓣꓳ ꓕꓲ ꓪꓴꓸ ꓔ ꓠꓽ ꓠꓲ ꓬꓲ ꓒꓽ ꓠꓲ ꓐꓯ ꓓꓴ ꓟ ꓠꓲ ꓕꓲ ꓢ ꓫꓵꓽ ꓟ ꓔꓯ ꓠꓴ ꓠꓲ ꓜꓱꓽ ꓠꓬꓲ ꓠꓽ ꓐꓯ ꓙꓳ꓿ ꓪꓴꓸ ꓔ ꓠꓽ ꓠꓲ ꓧꓶꓽ ꓐꓲ ꓟ ꓖꓶ ꓒ ꓚꓬꓹ ꓖꓶ ꓕꓽ ꓠꓽ ꓠꓲ ꓮꓽ ꓘꓶꓸ ꓩꓴ ꓐꓷ ꓙꓳ꓿ ꓪꓴꓸ ꓡꓰ ꓕꓲ ꓫꓵꓽ ꓤ ꓔꓲ ꓩꓴ ꓫꓵꓽ ꓙꓳ ꓙꓳ ꓔ ꓐꓳ ꓢꓲ ꓠꓲ ꓬꓲ ꓒꓽ ꓠꓲ ꓕꓲ ꓐꓯ ꓚꓬꓹ ꓙꓳ꓿ ꓥꓪ ꓤꓽꓳ ꓕꓱ ꓟ ꓚꓸ ꓬꓲ ꓢꓲ ꓮꓽ ꓐ ꓠꓲ ꓐꓯ ꓠꓲ ꓠꓴ ꓔꓯ ꓐꓯ ꓙꓳ꓿ ꓡꓯꓼ ꓧꓪ ꓡꓴꓽ ꓕꓲ ꓟ ꓟ ꓚꓸ ꓗꓷ ꓢꓲ ꓠꓲ ꓒ ꓣꓴ ꓓꓳ ꓡ ꓟꓲ ꓢꓲ ꓣꓴ ꓓꓳ ꓡ ꓕꓽ ꓠꓽ ꓠꓲ ꓧꓶꓽ ꓐꓲ ꓖꓳ ꓟ ꓔꓯ ꓚꓬꓹ ꓠꓬꓲ ꓐꓯ ꓢꓲ ꓚꓬꓹ ꓗꓷ ꓕꓽ ꓠꓽ ꓗ ꓬꓲ ꓚꓬꓹ ꓐꓷ ꓙꓳ ꓕꓲ ꓟꓬꓽ ꓐꓯ ꓠꓲ ꓗ ꓣꓳ ꓐꓯ ꓠꓬ ꓖꓯ ꓟ ꓥ꓿ ꓪꓴꓸ ꓕꓽ ꓠꓲ ꓬꓲ ꓒꓽ ꓠꓲ ꓕꓲ ꓐꓯ ꓖꓪ ꓙꓳ꓿ ꓥꓪ ꓤꓽꓳ ꓠꓲꓹ ꓟ ꓩꓴˍ ꓟ ꓕꓱ ꓟ ꓔꓯ ꓠꓴ ꓡꓰ ꓠꓹ ꓟ ꓐꓱ ꓠꓽ ꓠꓲ ꓧꓶꓽ ꓐꓬꓼ ꓡꓰ ꓬꓰ ꓕꓲ ꓐꓯ ꓙꓳ꓿ ꓪ ꓚꓬꓸ ꓪ ꓠꓹ ꓠꓴ ꓤ ꓗꓷ ꓡꓰ ꓟ ꓫꓱ ꓫꓱˍ ꓡꓰ ꓠꓴ ꓤꓶꓻ ꓦꓬꓼ ꓠꓬꓲ ꓗꓪ ꓖꓶ ꓠꓴ ꓠꓲꓹ ꓟ ꓩꓴˍ ꓟ ꓔꓯ ꓠꓽ ꓬꓰ ꓠꓹ ꓟ ꓐꓱ ꓖꓶ ꓠꓽ ꓠꓲ ꓮꓽ ꓤ ꓤ ꓮꓸ ꓔꓳꓸ ꓟ ꓗꓪ ꓚꓬꓸ ꓦ ꓪ ꓡꓰ ꓬꓰ ꓢꓲ ꓠꓲ ꓠꓲꓹ ꓟ ꓩꓴ ꓓꓴ ꓕꓲ ꓫꓵꓽ ꓟ ꓒ ꓓꓳ ꓡꓳ ꓐꓯ ꓕꓽ ꓠꓽ ꓠꓲ ꓮꓽ ꓤ ꓤ ꓮꓽ ꓤ ꓤ ꓠꓴ ꓠꓲꓹ ꓟ ꓔꓯ ꓕꓱ ꓡꓱ ꓜꓲꓽ ꓢꓲ ꓠꓲ ꓠꓴ ꓡꓰ ꓠꓹ ꓟ ꓐꓱ ꓖꓶ ꓬꓰ꓿ ꓪꓴꓸ ꓕꓽ ꓠꓽ ꓠꓲ ꓠꓴ ꓤꓶꓻ ꓦꓬꓼ ꓠꓬꓲ ꓗꓪ ꓪꓴꓽ ꓡ ꓥ ꓕꓱ ꓡꓱ ꓐꓯ ꓚꓰꓼ ꓙꓳ꓿ ꓳ ꓟ ꓑꓶꓸ ꓓꓴ ꓠꓲ ꓥꓳ ꓠꓲꓸ ꓟꓲ ꓕꓱ ꓟ ꓔꓯ ꓐꓯ ꓛꓲ ꓡ ꓕꓽ ꓠꓽ ꓠꓲ ꓚꓽ ꓚꓽ ꓔꓲ ꓥꓳ ꓟ ꓥ ꓧꓶꓽ ꓐꓲ ꓟ ꓒ ꓚꓸ ꓡꓰ ꓕꓽ ꓔꓲ ꓥꓳ ꓟ꓿ ꓳ ꓟ ꓡꓰ ꓐꓰ ꓕꓲ ꓡꓰ ꓠꓲꓸ ꓟꓲ ꓣꓳ ꓬꓲ ꓕꓲ ꓟꓳꓼ ꓣꓳ ꓔ ꓠꓲ ꓐꓲ ꓓꓴ ꓬꓰ ꓕꓲ ꓐꓯ ꓓꓴ ꓟ ꓕꓲ ꓘꓶꓽ ꓟ ꓔꓯ ꓐꓲ ꓓꓴ ꓬꓰ ꓐꓯ ꓓꓴ ꓟ ꓕꓲ ꓘꓶꓽ ꓟ ꓔꓯ ꓥꓳ ꓣꓳ ꓓꓴ ꓥꓳ꓿ ꓥꓳ ꓙꓱ 14 ꓕꓱ 29 ꓝꓲꓸ ꓗꓪ ꓡꓰ ꓐꓯ ꓐꓰ ꓠꓬ ꓠꓲꓹ ꓟ ꓫꓵꓻ ꓢꓴ ꓠꓬ ꓜꓽ ꓗꓴꓸ ꓠꓲꓹ ꓜꓳ ꓢꓴ ꓥ ꓡꓳ꓿ ꓠꓲꓹ ꓟ ꓓꓴꓸ ꓢꓴ ꓠꓬ ꓞꓳ ꓙꓵꓽ ꓥ ꓡꓳ ꓕꓲ ꓐꓯ꓿ ꓠꓲꓹ ꓟꓲ ꓠꓲꓹ ꓟ ꓫꓵꓻ ꓢꓴ ꓠꓽ ꓠꓲ ꓜꓽ ꓗꓴꓸ ꓠꓲꓹ ꓜꓳ ꓢꓴ ꓥ ꓙꓳ꓿ ꓕꓲ ꓧꓪꓹ ꓕꓲ ꓧꓪꓹ ꓠꓽ ꓠꓲ ꓕꓲ ꓫꓵꓽ ꓒ ꓔꓳꓹ ꓜꓳꓽ ꓡꓳ ꓐꓯ ꓕꓽ ꓠꓽ ꓠꓲ ꓣꓳ ꓠꓲꓹ ꓟ ꓗꓪ ꓡꓰ ꓡꓰ ꓜꓲꓽ ꓟꓽ ꓓ꓿ ꓠꓲꓹ ꓟ ꓩꓴ ꓓꓴ ꓟ ꓩꓴ ꓜꓴꓽ ꓟ ꓓꓳ ꓡ ꓢꓲ ꓠꓲ ꓢꓴ ꓔꓯ ꓮ ꓠꓬ ꓕꓱ ꓗꓷ ꓡꓰ ꓚꓬꓹ ꓟꓽ ꓪ꓿ ꓢꓴ ꓔꓯ ꓮ ꓡꓲ ꓐꓯ ꓗꓷ ꓡꓰ ꓚꓬꓹ ꓟꓽ ꓪ꓿ ꓕꓱ ꓩꓴ ꓗꓷ ꓕꓽ ꓠꓲ ꓑ ꓙꓽ ꓢꓴ ꓐꓱ ꓶ ꓕꓽ ꓠꓽ ꓠꓲ ꓮꓽ ꓗꓸ ꓣꓳ ꓔꓲ ꓶꓻ ꓡꓰ ꓫꓵꓽ ꓦꓬꓼ ꓠꓬꓲ ꓖꓶ ꓕꓲ ꓔꓳꓹ ꓜꓳꓽ ꓗꓴꓸ ꓥ꓿ ꓖꓳ ꓟ ꓑꓶꓸ ꓓꓴ ꓠꓲ ꓠꓲꓹ ꓟ ꓓꓴꓸ ꓟ ꓕꓱ ꓟ ꓡꓰ ꓞꓳ ꓙꓵꓽ ꓧꓪ ꓠꓲ ꓓꓴꓸ ꓓꓴ ꓫꓬꓹ ꓙꓳ꓿ ꓢꓴ ꓒ ꓕꓲ ꓪꓸ ꓞꓹ ꓪ ꓪꓸ ꓞꓹ ꓪ ꓪꓸ ꓞꓹ ꓪ ꓐꓯ ꓠꓹ ꓟ ꓔ ꓐꓯ ꓢꓴ ꓠꓲꓹ ꓟ ꓓꓴꓸ ꓔ ꓓꓴ ꓕꓱ ꓟ ꓠꓲ ꓞꓳ ꓙꓵꓽ ꓧꓪ ꓠꓲ ꓕꓲ ꓐꓯ ꓓꓳ ꓡꓳ ꓫꓬꓹ ꓙꓳ꓿ ꓳ ꓟ ꓑꓶꓸ ꓓꓴ ꓠꓲ ꓜꓲ ꓒꓶꓽ ꓓꓳ ꓢꓴ ꓕꓲ ꓣꓳ ꓠꓽ ꓠꓲ ꓙꓲ ꓒꓶꓽ ꓟ ꓬꓲ ꓠꓯꓸꓼ ꓗꓪ ꓒ ꓓꓵꓽ ꓕꓽ ꓠꓽ ꓠꓲ ꓬꓲ ꓕꓱ ꓓꓳ ꓡ ꓟ ꓮꓽ ꓙꓵ ꓠꓽ ꓠꓲ ꓞꓳ ꓙꓵꓽ ꓥꓪ ꓡꓰ ꓕꓱ ꓓꓳ ꓡ ꓙꓳ꓿ ꓬꓲ ꓠꓯꓸꓼ ꓗꓪ ꓠꓽ ꓠꓲ ꓬꓲ ꓗꓸ ꓠꓯꓸ ꓣꓳ ꓗꓸ ꓠꓯꓸ ꓠꓲ ꓙꓲ ꓒꓶꓽ ꓓꓳ ꓒ ꓖꓳ ꓟ ꓗꓸ ꓠꓯꓸ ꓠꓲ ꓕꓱ ꓮꓽ ꓘꓳ ꓟꓽ ꓠ ꓚꓰꓼ ꓐꓷˍ ꓙꓳ꓿ ꓣꓳ ꓠꓲ ꓕꓲ ꓫꓸ ꓬꓲ ꓠꓲ ꓕꓲ ꓫꓸ ꓕꓲ ꓔ ꓚꓰꓼ ꓐꓷˍ ꓙꓳ꓿ ꓳ ꓟ ꓡꓰ ꓐꓰ ꓕꓲ ꓡꓰ ꓠꓲꓹ ꓟ ꓓꓴ ꓢꓴ ꓖꓶ ꓞꓳ ꓙꓵꓽ ꓳ ꓟ ꓡꓰ ꓐꓰ ꓔ ꓙꓳ꓿ ꓜꓲ ꓒꓶꓽ ꓬꓲꓼ ꓒ ꓡꓰ ꓐꓰ ꓔ ꓥ ꓕꓲ ꓡꓰ ꓐꓰ ꓫꓬꓼ ꓠꓯ ꓟꓽ ꓥ꓿ ꓳ ꓟ ꓑꓶꓸ ꓓꓴ ꓠꓲ ꓥꓳꓽ ꓙꓱ 25 ꓕꓱ 28 ꓝꓲꓸ ꓗꓪ ꓡꓰ ꓐꓯˍ ꓐꓰ ꓠꓬ ꓚꓲ ꓛꓬ ꓠꓲꓹ ꓟ ꓔꓯ ꓙꓵꓽ ꓟꓽ ꓐ ꓡ ꓢꓴ ꓠꓬ ꓒꓬꓹ ꓦ ꓗꓷ ꓟ ꓡꓳ ꓒꓱˍ ꓡꓰ ꓐꓰ ꓗꓹ ꓥ ꓕꓲ ꓐꓯˍ꓿ ꓚꓬꓹ ꓟ ꓒ ꓒꓬꓹ ꓩꓴ ꓗꓷ ꓐꓯ ꓕꓽ ꓠꓽ ꓠꓲ ꓟꓶ ꓥ꓿ ꓞꓳ ꓙꓳ ꓢꓴ ꓮ ꓕꓽ ꓓꓵꓽ ꓡ ꓡꓰ ꓓꓵꓽ ꓡ ꓕꓲ ꓖ꓾ ꓮ ꓕꓽ ꓢꓰꓼ ꓡ ꓡꓰ ꓣꓳ ꓔꓯ ꓢꓰꓼ ꓡ ꓕꓲ ꓖ ꓕꓲ ꓔ ꓚꓰꓼ ꓐꓷˍ ꓙꓳ꓿ ꓳ ꓟ ꓑꓶꓸ ꓓꓴ ꓠꓲ ꓚꓲ ꓛꓬ ꓠꓲꓹ ꓟ ꓔꓯ ꓙꓵꓽ ꓟꓽ ꓐ ꓡ ꓕꓽ ꓠꓽ ꓠꓲ ꓟꓶ ꓥ꓿ ꓣꓳ ꓠꓲꓹ ꓟ ꓠꓯꓸꓼ ꓗꓪ ꓥꓶˍ ꓟ ꓢ-ꓓꓯ ꓠꓽ ꓠꓲ ꓮ ꓕꓽ ꓕꓲ ꓑ ꓗꓪ ꓓꓵꓽ ꓡ ꓐꓯ ꓠꓴ ꓬꓲ ꓓꓵꓽ ꓡ ꓟ ꓞꓳ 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 ꓪꓴꓸ ꓡꓰ ꓓꓵꓽ ꓡ ꓢꓲ ꓠꓲ ꓣꓳ ꓤꓲ ꓦꓬꓼ ꓠꓬꓲ ꓔꓯ ꓐꓬ ꓡꓰ ꓝꓲˍ ꓥ ꓕꓱ ꓡꓱ ꓐꓯ ꓠꓲꓹ ꓫꓵˍ ꓥꓳ ꓡꓰ꓿ ꓳ ꓟ ꓑꓶꓸ ꓓꓴ ꓠꓲ ꓐꓲ ꓓꓴ ꓬꓰ ꓐꓯˍ ꓟ ꓕꓲ ꓘꓶꓽ ꓟ ꓔꓯ ꓡꓯꓼ ꓫꓵ ꓓꓵꓽ ꓙ ꓛꓲ ꓡ ꓕꓽ ꓠꓽ ꓠꓲ ꓠꓲꓸ ꓟꓲ ꓣꓳ ꓐꓴ ꓪꓽ ꓘꓴ ꓦꓲ ꓗꓪ ꓕꓲ ꓖ ꓕꓲ ꓖ ꓖꓬ ꓐꓯ ꓕꓽ ꓠꓽ ꓠꓲ ꓞꓳ ꓤ ꓬꓲ ꓫꓱꓹ ꓠꓽ ꓠꓲ ꓐꓲ ꓫꓴꓽˍ ꓥ ꓥꓳ ꓡꓰ꓿ ꓖꓪꓽ ꓓꓴ ꓖꓶ ꓠꓲ ꓙꓲ ꓙꓲ ꓔꓳꓸ ꓫꓵꓽ ꓣꓳ ꓦꓲ ꓘꓴꓽ ꓗꓪ ꓟꓽ ꓖꓳꓹ ꓫꓵꓽ ꓣꓳ ꓪꓽ ꓘꓴ ꓦꓲ ꓡ ꓕꓽ ꓢꓲ ꓠꓲ ꓖꓳꓹ ꓫꓵꓽ ꓐꓶ ꓞꓶꓽ ꓖꓶ ꓪꓴꓸ ꓡꓰ ꓛꓬꓹ ꓦ ꓚꓰꓼ ꓥ ꓣꓳ ꓞꓳ ꓤ ꓠꓽ ꓠꓲ ꓟꓶ ꓥ꓿ ꓕꓲ ꓗꓹ ꓕꓲ ꓧꓶꓸ ꓠꓽ ꓠꓲ ꓙꓲ ꓔꓲ ꓗꓪ ꓖꓬ ꓕꓽ ꓖꓪꓽ ꓓꓴ ꓐꓶ ꓞꓶꓽ ꓖꓶ ꓙꓳ ꓚꓰꓼ ꓟꓶ ꓥ꓿ ꓦꓲ ꓘꓴ ꓮ ꓡꓲ ꓖꓪ ꓕꓽ ꓮ ꓡꓲ ꓠꓽ ꓠꓲ ꓟꓽ ꓖꓬ ꓞꓳ ꓤ ꓮꓽ ꓟꓬꓹ ꓕꓲ ꓐꓱ ꓠꓽ ꓠꓲ ꓪꓴꓸ ꓡꓰ ꓬꓰˍ ꓥ꓿ ꓮ ꓕꓽ ꓕꓲ ꓖ ꓖ ꓗꓪ ꓠꓽ ꓠꓲ ꓟꓶ ꓥ꓿ ꓙꓲ ꓔꓲ ꓗꓪ ꓕꓲ ꓖ ꓖ ꓖꓲ ꓡꓳ ꓐꓯ ꓕꓽ ꓠꓲ ꓬꓲ ꓓꓱꓽ ꓓꓴ ꓤ ꓟꓶ ꓥ꓿ ꓮꓽ ꓘꓶꓸ ꓐꓲ ꓫꓵꓽ ꓤ ꓠꓸ ꓑꓳ ꓢꓲ ꓗꓸ ꓤ ꓟꓶ ꓥ꓿ ꓪꓴꓸ ꓡꓰ ꓫꓴꓽ ꓡꓴꓽ ꓟꓶ ꓫꓴꓽ ꓡꓴꓽ ꓓꓱꓽ ꓢꓲ ꓮꓽ ꓘꓶꓸ ꓐꓲ ꓠ ꓪꓴꓸ ꓡꓰ ꓖꓬ꓿ ꓳ ꓟ ꓑꓶꓸ ꓓꓴ ꓠꓲ ꓳ ꓟ ꓡꓰ ꓐꓰ ꓕꓲ ꓡꓬ ꓪꓽ ꓘꓴ ꓬꓰ ꓡ ꓕꓯ ꓥ ꓟꓲ ꓣꓳ ꓐꓴ ꓐꓲ ꓫꓴꓽ ꓠ ꓔ ꓓꓴ ꓟ ꓐꓲ ꓠ ꓔ ꓓꓴ ꓟ ꓠꓽ ꓠꓲ ꓮ ꓡꓲ ꓬꓰ ꓠ ꓔ ꓐꓯ ꓕꓽ ꓟꓶ ꓥ꓿ ꓦ ꓗꓪ ꓟ ꓐꓶ ꓞꓶꓽ ꓖꓪꓽ ꓠ ꓔ ꓪꓴ-ꓢ ꓬꓲ ꓐꓯ ꓘꓶ ꓓꓵꓽ ꓡ ꓐ ꓡ ꓠꓹ ꓟ ꓐꓱ ꓣꓳ ꓠꓲꓹ ꓟ ꓗꓹ ꓘꓶꓽ ꓔꓯ ꓒꓴ ꓠ ꓔ꓿ ꓮ ꓔ ꓐꓯ ꓕꓽ ꓠꓲ ꓧꓪꓽ ꓖꓳ ꓓꓱꓽ ꓗꓪ ꓐꓲꓽ ꓓꓴ ꓟ ꓕꓽ ꓢ ꓠꓯꓼ ꓠꓲ ꓦ ꓠꓯꓸꓼ ꓗꓪ ꓐꓲꓽ ꓓꓴ ꓟ ꓢꓲ ꓣꓳ ꓤꓶꓻ ꓦꓬꓼ ꓠꓬꓲ ꓠꓯꓸꓼ ꓗꓪ ꓣꓱꓽ ꓬꓰ ꓫꓵꓽ ꓥ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓥ ꓪꓽ ꓘꓴ ꓦꓲ ꓗꓪ ꓕꓲ ꓙꓵꓹ ꓒ ꓙꓰ ꓟ ꓐꓯ ꓕꓽ ꓠꓽ ꓠꓲ ꓠꓴ ꓠꓲꓹ ꓟ ꓔꓯ ꓧꓶꓸ ꓙꓬ ꓒꓴ ꓗꓷ꓾ ꓠꓴ ꓠꓲꓹ ꓟ ꓔꓯ ꓐꓲ ꓧꓶꓸ ꓙꓬ ꓐꓲ ꓫꓴꓽ ꓗꓷ꓿ ꓟꓶ ꓥ ꓪꓴꓸ ꓡꓰ ꓟꓽ ꓥ ꓕꓽ ꓥꓳ ꓐꓯ ꓠꓽ ꓠꓲ ꓠꓴ ꓔꓲ ꓗꓪ ꓓꓵꓽ ꓡ ꓡꓰ ꓠꓴ ꓐꓱ ꓶ ꓙꓲ ꓖꓴ ꓟꓽ ꓓꓳ꓿ ꓦ ꓑꓹ ꓕꓽ ꓬꓲꓼ ꓟꓶ ꓕꓳ ꓡ ꓥ꓿ ꓦ ꓑꓹ ꓕꓽ ꓣꓳ ꓕꓲ ꓫꓵꓽ ꓔꓯ ꓓꓵꓽ ꓙꓽ ꓢꓲ ꓠꓲ ꓟꓶ ꓥ ꓣꓳ ꓗꓴ ꓓꓵꓽ ꓠꓽ ꓠꓲ ꓔꓲ ꓗꓪ ꓠꓬꓹ ꓐꓯ ꓟꓽ ꓘꓪ ꓠꓲꓹ ꓟ ꓠꓽ ꓠꓲ ꓕꓲ ꓶꓻ ꓚꓳ ꓡ ꓥ ꓐꓯ ꓠꓯ ꓟꓶ ꓥ꓿ ꓮꓽ ꓟꓬꓹ ꓧꓪ ꓗꓪ ꓕꓲ ꓗꓷ ꓡꓰ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓪꓽ ꓘꓴ ꓦꓲ ꓗꓪ ꓡꓻ ꓕꓯ ꓐꓲ ꓫꓴꓽ ꓟ ꓡꓰ ꓐꓰ ꓣꓳ ꓤꓶꓻ ꓦꓬꓼ ꓠꓬꓲ ꓠꓯꓸꓼ ꓗꓪ ꓕꓲ ꓤꓶꓻ ꓡꓱꓸꓼ ꓗꓪ ꓐꓲ ꓫꓴꓽ ꓠ ꓔ ꓓꓴ ꓟ ꓠꓽ ꓠꓲ ꓡꓯꓼ ꓫꓵ ꓡꓯꓼ ꓫꓵ ꓦ ꓠꓯꓸꓼ ꓗꓪ ꓐꓲ ꓫꓴꓽ ꓪ ꓡꓰ ꓝꓲ ꓕꓱ ꓡꓱ ꓐꓯ ꓠꓲꓹ ꓫꓵ ꓥ꓿ ꓮ ꓕꓽ ꓧꓪꓽ ꓖꓳ ꓓꓱꓽ ꓗꓪ ꓐꓯ ꓥꓳ ꓐꓯ ꓠꓽ ꓕꓲ ꓠꓬꓲ ꓗꓸ ꓠꓯꓸ ꓕꓲ ꓠꓬꓲ ꓟꓳꓽ ꓡ ꓗꓪ ꓢꓴ ꓡꓰ ꓡꓯꓼ ꓫꓵ ꓮ ꓡꓲ ꓐꓯ ꓟꓳꓽ ꓡ ꓢꓴ ꓠꓲ ꓛꓳꓽ ꓟꓽ ꓙꓵꓹ ꓫꓵꓽ ꓗꓷ ꓗꓷ ꓡ ꓖꓳ ꓡꓱ ꓥ ꓟꓲ ꓦ ꓠꓯꓸꓼ ꓗꓪ ꓠꓽ ꓠꓲ ꓬꓲ ꓚꓰ ꓟ ꓒ ꓔꓶ ꓗꓷ ꓕꓽ ꓠꓲ ꓜꓶꓻ ꓓꓯ ꓬꓰ ꓠ ꓔ ꓓꓴ ꓟ ꓠꓲ ꓣꓳ ꓶꓻ ꓔꓲ ꓥ꓿ ꓪꓴ-ꓢ ꓐꓯ ꓘꓶ ꓔꓯ ꓵ ꓢꓲ ꓠꓲ ꓣꓳ ꓤꓶꓻ ꓦꓬꓼ ꓠꓬꓲ ꓔꓯ ꓐꓲ ꓫꓴꓽ ꓓꓴ ꓬꓰ ꓡꓯ ꓕꓱ ꓡꓱ ꓐꓯ ꓠꓲꓹ ꓫꓵ꓿ ꓟꓸ ꓟꓲ ꓚ ꓒ ꓫꓵꓽ ꓕꓱ ꓗꓴ ꓢꓲ ꓗꓪ ꓡꓰ ꓐꓯ ꓠꓲꓹ ꓟ ꓛꓱꓹ ꓢꓴ ꓕꓽ ꓬꓰ꓾ ꓠꓲꓹ ꓟ ꓗꓷ ꓢꓴ ꓠꓬ ꓞꓳ ꓙꓵꓽ ꓥ ꓡꓳ ꓕꓲ ꓐꓯ ꓠꓲꓹ ꓟ ꓛꓱꓹ ꓢꓴ ꓕꓽ ꓬꓰ ꓣꓳ꓿ ꓕꓲ ꓗꓹ ꓕꓲ ꓪꓺꓼ ꓪꓴꓸ ꓡꓰ ꓗꓹ ꓬꓰ ꓢꓴ ꓠꓲ ꓕꓲ ꓘꓶꓽ ꓐꓯ ꓡ ꓛꓲ ꓡ ꓟꓽ ꓙꓲ ꓟꓶ ꓥ꓿ ꓠꓲꓹ ꓟ ꓛꓵꓸ ꓗꓽ ꓠꓴ ꓮ ꓡꓲ ꓟꓽ ꓬꓰ ꓟꓶ ꓥ꓿ ꓕꓲ ꓕꓶꓻ ꓠꓲꓹ ꓢꓲ ꓡ ꓕꓽ ꓟꓶ ꓥ꓿ ꓥ ꓠꓽ ꓠꓲ ꓪꓴꓸ ꓡꓰ ꓔ ꓢꓴ ꓠꓲ ꓥ ꓔꓯ ꓕꓲ ꓘꓶꓽ ꓒ ꓐꓯ ꓡꓳ ꓐꓯ ꓕꓽ ꓥ ꓠꓽ ꓠꓲ ꓕꓲ ꓕꓶꓻ ꓪꓴꓸ ꓡꓰ ꓖꓪꓽ ꓕꓱ ꓡꓱ ꓐꓰ ꓠꓲ ꓠꓲꓹ ꓢꓲꓽ ꓡꓳ ꓫꓬꓼ ꓠꓯ ꓠꓲ ꓪꓴꓸ ꓔ ꓠꓽ ꓠꓲ ꓛꓱꓽ ꓡꓰ ꓕꓲ ꓕꓳ ꓙꓰ ꓡ꓿ ꓪꓴꓸ ꓡꓰ ꓗ ꓡꓳ ꓫꓬꓼ ꓠꓯ ꓪꓴꓸ ꓖꓶ ꓠꓲ ꓪꓴꓸ ꓡꓰ ꓔ ꓢꓴ ꓟ ꓠꓽ ꓠꓲ ꓙꓳ ꓪꓴꓸ ꓡꓰ ꓗꓷ ꓢꓴ ꓕꓽ ꓬꓰ ꓠꓲꓹ ꓟ ꓗꓷ ꓢꓴ ꓡꓰ ꓬꓰ ꓟꓽ ꓓ ꓙꓳ꓿ ꓢꓴ ꓔꓯ ꓠꓽ ꓠꓲ ꓮ ꓠ ꓕꓲ ꓞꓲꓼ ꓡꓱꓸ ꓥ ꓠꓽ ꓟꓽ ꓕꓱ ꓫꓬꓼ ꓟ ꓪꓴꓸ ꓣꓳ ꓟ ꓔꓯ ꓠꓽ ꓥ ꓔꓯ ꓕꓲ ꓐꓯ ꓡ ꓟ ꓑꓶꓸ ꓓꓴ ꓥ ꓝꓲꓸ ꓡꓲ ꓜꓲ ꓟꓽ ꓓ ꓕꓲ ꓞꓲꓼ ꓡꓱꓸ ꓥ ꓬꓲ ꓔꓯ ꓟꓽ ꓕꓱ ꓫꓵꓻ ꓮ ꓓ ꓡꓲ ꓥ ꓟꓽ ꓖꓼ ꓖꓶ ꓐꓯ ꓢꓴ ꓡꓰ ꓟꓲ ꓠꓯ ꓕꓱ ꓟ ꓗꓪ ꓫꓵꓻ ꓖꓴ ꓟꓽ ꓓ ꓔꓲ ꓔꓲ ꓔ꓿ ꓖꓳ ꓟ ꓑꓶꓸ ꓓꓴ ꓠꓲ ꓠꓲꓹ ꓟ ꓗꓷ ꓢꓴ ꓕꓱ ꓟ ꓖꓶ ꓠꓲ ꓞꓳ ꓙꓲꓽ ꓡꓰ ꓔꓲ ꓔ ꓫꓵꓽ ꓥ ꓙꓳ꓿ ꓖꓳ ꓟ ꓑꓶꓸ ꓓꓴ ꓠꓲ ꓠꓲꓹ ꓟ ꓕꓱ ꓟ ꓔꓯ ꓫꓬꓹ ꓐꓲ ꓠꓹ ꓟ ꓐꓱ ꓠꓽ ꓠꓲ ꓕꓱ ꓟ ꓗꓪ ꓚꓳ ꓡꓯꓼ ꓫꓵ ꓡꓯꓼ ꓫꓵ ꓡꓶꓸ ꓠꓹ ꓔ꓾ ꓠꓲꓹ ꓟ ꓛꓱꓽ ꓟ ꓥ ꓟꓲ ꓡꓶꓸ ꓠꓹ ꓔ꓾ ꓠꓲꓹ ꓟ ꓗꓷ ꓟ ꓥ ꓟꓲ ꓡꓶꓸ ꓠꓹ ꓔꓳ ꓫꓵꓽ ꓥ ꓐꓯ ꓓꓳ ꓟ ꓕꓱ ꓗꓪ ꓚꓳ ꓢꓷ ꓪ ꓓꓽ ꓥ꓿ ꓬꓲ ꓪꓴꓸ ꓕꓲ ꓘꓶꓽ ꓗꓪ ꓢꓳ ꓓꓴ ꓫꓸ ꓕꓱ ꓟ ꓗꓪ ꓐꓲ ꓓꓴ ꓬꓰ ꓕꓱ ꓡꓱ ꓐꓯ ꓠꓲꓹ ꓫꓵˍ ꓥꓳ ꓡꓰ꓿ ꓫꓸ ꓕꓱ ꓟ ꓗꓪ ꓐꓲ ꓓꓴ ꓬꓰ ꓐꓯ ꓕꓽ ꓕꓲ ꓧꓪ ꓠꓽ ꓠꓲ ꓕꓲ ꓜꓳꓽˍ ꓙꓳ꓿ ꓤ ꓠꓱ ꓤ ꓤ ꓟ ꓐꓳ ꓡꓳꓸ ꓑꓲꓹ ꓒ ꓕꓲ ꓣꓳ ꓜꓳꓽˍ ꓙꓳ꓿ ꓐꓳ ꓡꓳꓸ ꓑꓲꓹ ꓒ ꓕꓲ ꓣꓳ ꓠꓽ ꓠꓲ ꓕꓳ ꓦꓲ ꓟ ꓗꓪ ꓗꓹ ꓢꓯꓼ ꓐꓯ ꓢꓲ ꓖꓶ ꓕꓽ ꓠꓲ ꓥ ꓪꓴꓸ ꓗꓪ ꓡꓳ ꓢꓳꓹ ꓐꓳ ꓮꓽ ꓘꓶꓸ ꓦꓲ ꓫꓵꓽ ꓞꓳ ꓤ ꓕꓲ ꓣꓳ ꓟ ꓖꓳ ꓗꓪ ꓕꓳ ꓦꓲ ꓘꓪ ꓡꓳꓽ ꓠꓬꓹ ꓐꓷˍ ꓙꓳ꓿ ꓪꓴꓸ ꓤ ꓠꓽ ꓠꓲ ꓬꓲ ꓠꓲ ꓬꓲ ꓛꓳꓽ ꓒꓯꓹ ꓚ ꓖꓶ ꓢꓲ ꓠꓲ ꓬꓲ ꓛꓳꓽ ꓒꓯꓹ ꓐꓯ ꓢꓲ ꓠꓲ ꓬꓲ ꓠꓲ ꓗꓹ ꓬꓰ ꓕꓽ ꓠꓽ ꓠꓲ ꓮꓽ ꓘꓶꓸ ꓦꓲ ꓫꓵꓽ ꓞꓳ ꓦꓲ ꓒ ꓕꓲ ꓣꓳ ꓔꓯ ꓜꓲꓽˍ ꓙꓳ꓿ ꓪꓴꓸ ꓕꓽ ꓠꓽ ꓠꓲ ꓬꓲ ꓠ ꓠꓬꓲˍ ꓙꓳ꓿ ꓮ ꓣꓳ ꓟꓯꓼ ꓡꓰ ꓮ ꓡꓲ ꓥ ꓠꓴ ꓕꓳ ꓦꓲ ꓗꓪ ꓓꓵꓽ ꓡ ꓓꓴ ꓟ ꓠꓽ ꓠꓲ ꓮꓸ ꓫꓵ ꓑꓶꓸ ꓓꓴ ꓥ ꓐꓯ ꓢꓲ ꓐꓯ ꓕꓽ ꓠꓲ ꓥ ꓠꓽ ꓠꓲ ꓕꓲ ꓠꓶꓸ ꓔ ꓓꓴ ꓕꓲ ꓠꓬꓲ ꓗꓪ ꓫꓵꓽ ꓙꓵꓽ ꓫꓵꓽ ꓕꓲ ꓘꓶꓸ ꓟꓽ ꓬꓰ ꓠꓬꓲˍ ꓐꓯˍ ꓙꓳ꓿ ꓳ ꓟ ꓑꓶꓸ ꓓꓴ ꓥ ꓪꓴꓽ ꓡ ꓕꓽ ꓖꓶ ꓠꓲ ꓥ ꓟꓲ ꓟꓲ ꓥ ꓢꓲ ꓣꓴ ꓦ ꓓꓴ ꓟ ꓠꓽ ꓠꓲ ꓕꓳ ꓦꓲ ꓟ ꓔꓲ ꓢꓴ ꓣꓴ ꓪꓽ ꓬꓲ ꓪꓽ ꓐꓯˍ ꓙꓳ꓿ ꓮ ꓠꓯ ꓣꓳ ꓟꓯꓼ ꓠꓴ ꓡꓰ ꓮ ꓡꓲ ꓥ ꓐꓳ ꓡꓳꓸ ꓑꓲꓹ ꓒ ꓓꓽ ꓟ ꓟꓲ ꓓꓳꓽ ꓙꓳ ꓢꓴ ꓕꓲ ꓣꓳ ꓗ ꓡ ꓓꓴ ꓟ ꓠꓲ ꓮꓸ ꓫꓵ ꓑꓶꓸ ꓓꓴ ꓥ ꓐꓯˍ ꓙꓳ꓿ ꓳ ꓐꓯ ꓠꓽ ꓠꓲ ꓣꓳ ꓟꓯꓼ ꓡꓰ ꓥ ꓠꓴ ꓔꓯ ꓟꓸ ꓖꓪ ꓠꓲ ꓥ ꓣꓳ ꓓꓴ ꓟ ꓦꓬꓼ ꓠꓬꓲ ꓗꓪ ꓡꓰ ꓮꓽ ꓐ ꓡꓰ ꓥ ꓔꓯ ꓟꓸ ꓖꓶ ꓓꓴ ꓟ ꓠꓽ ꓠꓲ ꓥꓪ ꓤꓽ ꓠꓴ ꓠꓽ ꓠꓲ ꓓꓻ ꓒ ꓬꓰ ꓠ ꓔ ꓥ꓾ ꓠꓴ ꓠꓽ ꓠꓲ ꓐꓳ ꓡꓳꓸ ꓑꓲꓹ ꓒ ꓬꓰ ꓠ ꓔ ꓥ꓾ ꓥ ꓤ ꓠꓴ ꓠꓽ ꓠꓲ ꓪꓽ ꓠꓬꓲˍ ꓥ꓾ ꓢꓷꓸ ꓠꓲꓹ ꓜꓳꓽˍ ꓥ꓾ ꓧꓪꓸ ꓒ ꓥ ꓕꓱ ꓡꓱ ꓙꓳ ꓙꓳ ꓐꓯ ꓡꓳ ꓫꓵꓽ꓿ ꓥ ꓕꓲ ꓠꓶꓸ ꓔ ꓓꓴ ꓕꓲ ꓠꓬꓲ ꓗꓪ ꓚꓬꓴ ꓡꓰ ꓥ ꓮꓽ ꓐ ꓐꓯ ꓘꓶ ꓔꓯ ꓥ ꓞꓲ ꓪꓴꓽ ꓡ ꓢꓲ ꓠꓲ ꓐꓳ ꓡꓳꓸ ꓑꓲꓹ ꓒ ꓠꓻ ꓟꓯ ꓚꓰꓸ ꓒ ꓥ ꓟꓬꓱ ꓓꓳꓽ ꓜꓳ ꓒ ꓗꓷ ꓬꓰ ꓔ ꓓꓶ ꓥ ꓮꓽ ꓐ ꓐꓯ ꓘꓶ ꓕꓱ ꓟ ꓔꓯ ꓥꓪ ꓑ ꓙꓽ ꓔꓬ꓿ ꓖꓳ ꓟ ꓑꓶꓸ ꓓꓴ ꓠꓲ ꓥꓪ ꓠꓲꓹ ꓟ ꓠꓯꓸꓼ ꓗꓪ ꓣꓳ ꓬꓰ ꓓꓴ ꓟꓽ ꓙꓳ꓾ ꓠꓲꓹ ꓟ ꓣꓳ ꓓꓴ ꓖꓶ ꓟꓽ ꓙꓳ꓾ ꓢꓯꓼ ꓐ ꓡꓰ ꓓꓴ ꓖꓶ ꓟꓽ ꓙꓳ꓿ ꓳ ꓟ ꓐꓯ ꓘꓶ ꓟ ꓟꓽ ꓠꓽ ꓟꓽ ꓠꓽ ꓟꓽ ꓠꓽ ꓮꓽ ꓐ ꓡꓰ ꓫꓸ ꓕꓱ ꓔꓬ ꓟ ꓑꓶꓸ ꓓꓴ ꓠꓲ ꓥ ꓠꓽ ꓠꓲ ꓠꓲꓹ ꓟꓲ ꓐꓴ ꓡꓳꓸ ꓑꓲꓹ ꓒ ꓟꓬꓱ ꓓꓳꓽ ꓜꓳ ꓒ ꓒꓬꓱꓼ ꓬꓰ ꓓꓴ ꓟ ꓥ ꓕꓱ ꓡꓱ ꓐꓯ ꓖꓪ ꓙꓳ꓿ ꓪꓴꓸ ꓕꓽ ꓠꓲ ꓖꓳ ꓗꓪ ꓞꓳ ꓦꓲ ꓒ ꓕꓲ ꓣꓳ ꓐꓯ ꓓꓴ ꓟ ꓠꓲ ꓮ ꓡꓲ ꓐꓯ ꓐꓯ ꓕꓽ ꓮ ꓠꓯ ꓣꓳ ꓟꓯꓼ ꓥ ꓥ ꓐꓷˍ ꓠꓴ ꓐꓯ ꓪ ꓡꓰ ꓔꓲ ꓥꓳ꓿ ꓥ ꓔꓯ ꓠꓽ ꓠꓲ ꓮꓽ ꓐ ꓠꓬ ꓢꓶꓽ ꓟ ꓒ ꓒꓴ ꓡꓳ ꓒ ꓜꓲ ꓡꓳ ꓐꓯ ꓕꓽ ꓠꓴ ꓠꓽ ꓞꓳ ꓖꓳ ꓞꓳ ꓫꓵꓽ ꓕꓲ ꓫꓵꓽ ꓡꓰ ꓟꓽ ꓛꓱ ꓫꓬ ꓕꓲ ꓫꓵꓽ ꓟꓽ ꓛꓱ ꓫꓬ ꓠꓴ ꓕꓲ ꓤꓶ ꓟ ꓠꓽ ꓪ ꓙꓽ ꓟꓽ ꓓ ꓒꓱ ꓡ ꓟꓽ ꓓ ꓠꓴ ꓠꓽ ꓠꓲ ꓞꓳ ꓦꓲ ꓥ ꓐꓯ ꓓꓴ ꓟ ꓠꓽ ꓠꓲ ꓬꓲ ꓢꓷꓸ ꓡ ꓓꓴ ꓕꓲ ꓠꓬꓲ ꓬꓲ ꓮꓸ ꓔꓲꓸ ꓤ ꓔꓲ ꓮꓽ ꓠ ꓠꓹ ꓗꓴꓸ ꓡ ꓓꓴ ꓕꓲ ꓙꓶꓻ ꓟ ꓗꓪ ꓚꓴꓸ ꓡꓰ ꓬꓲ ꓔꓯ ꓠꓽ ꓠꓲ ꓙꓲꓽ ꓬꓲ ꓒ ꓕꓲ ꓘꓶꓹ ꓟꓽ ꓐꓯˍ ꓙꓳ꓿ ꓳ ꓟ ꓑꓶꓸ ꓓꓴ ꓠꓲ ꓥ ꓠꓲꓹ ꓟ ꓖꓶ ꓖꓳ ꓟ ꓡꓰ ꓐꓰ ꓔꓲ ꓗ ꓬꓰ ꓐꓷ ꓢꓲ ꓠꓲ ꓮꓽ ꓐ ꓠꓲꓹ ꓕꓱ ꓓꓴ ꓟ ꓔꓯ ꓮ ꓕꓯ ꓖꓶ ꓞꓳ ꓙꓲ ꓟꓽ ꓥ꓾ ꓞꓳ ꓙꓲ ꓟꓽ ꓥ ꓐꓯ ꓓꓴ ꓟ ꓔꓯ ꓓꓵꓽ ꓙ ꓠꓬꓲ ꓟ ꓑꓶꓸ ꓓꓴ ꓠꓲ ꓥ ꓮꓸ ꓔꓲꓸ ꓢꓷꓸ ꓡ ꓟ ꓦꓬꓼ ꓠꓬꓲ ꓗꓪ ꓚꓴꓸ ꓠꓲ ꓕꓱ ꓡꓱ ꓪꓴꓸ ꓚꓳ ꓓꓴ ꓟ ꓠꓽ ꓠꓲ ꓕꓳ ꓦꓲ ꓟ ꓔꓯ ꓢꓲ ꓪꓽ ꓡꓰ ꓗꓹ ꓬꓰ ꓟ ꓑꓶꓸ ꓓꓴ ꓥ ꓕꓲ ꓐꓯ ꓙꓳ ꓠꓲ ꓠꓴ ꓟ ꓫꓬꓹ ꓧꓪ ꓐꓴ ꓥꓳ ꓠꓲ ꓟꓲ ꓐꓯ ꓠꓲꓹ ꓫꓵˍ ꓟ ꓓꓴ ꓠꓲ ꓫꓸ ꓕꓱ ꓠꓴ ꓗꓪ ꓐꓲ ꓓꓴ ꓬꓰ ꓐꓯ ꓓꓴ ꓟ ꓠꓽ ꓠꓲ ꓣꓳ ꓤ ꓣꓳ ꓠꓱ ꓔꓯ ꓫꓸ ꓕꓱ ꓖꓶˍ ꓖꓶ ꓠꓲ ꓟꓶ ꓥ꓿ ꓮ ꓕꓽ ꓟꓶ ꓕꓽ ꓖꓶ ꓠꓲ ꓮ ꓠꓸ ꓕꓲ ꓣꓳ ꓟ ꓠꓽ ꓞꓳ ꓛꓵꓽ ꓔꓬ ꓐ ꓥ ꓤ ꓕꓲ ꓣꓳ ꓟ ꓠꓽ ꓐꓯ ꓓꓴ ꓟ ꓠꓽ ꓠꓲ ꓣꓳ ꓟꓷꓽ ꓠꓷꓹ ꓘꓶꓽ ꓗꓪ ꓚꓳ ꓫꓸ ꓕꓱ ꓘꓶꓽ ꓕꓱ ꓟ ꓗꓪ ꓚꓳ ꓠꓬꓲ ꓣꓳ ꓤ ꓠꓱ ꓔꓯ ꓞꓳ ꓛꓵꓽ ꓣꓳ ꓟꓽ ꓓ ꓢꓴ ꓟꓽ ꓖꓲ ꓢꓴ ꓐꓯ ꓓꓴ ꓟ ꓠꓲ ꓣꓳ ꓟꓷꓽ ꓠꓷꓹ ꓗꓪ ꓚꓳ ꓕꓱ ꓟꓽ ꓓꓳ ꓫꓬꓼ ꓐꓷˍ ꓐꓯ ꓓꓴ ꓟ ꓕꓱ ꓗꓪ ꓚꓳ ꓔꓯ ꓥꓳꓽ ꓕꓱ ꓡꓱ ꓐꓰ ꓢꓲ ꓣꓳ ꓓꓴ ꓙꓳˍ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓬꓲ-ꓩꓴ-ꓢꓳ 4 ꓕꓱ 29 ꓝꓲ ꓗꓪ ꓡꓰ ꓐꓯˍ ꓐꓰ ꓠꓬ ꓠꓴ ꓪꓽ ꓟꓷꓽ ꓠꓷꓹ ꓗꓪ ꓐꓰ ꓟꓽ ꓫꓸ ꓥꓳ ꓕꓲ ꓘꓶꓸ ꓟꓲ ꓕꓽ ꓓꓳ ꓡ ꓝꓲ ꓑ ꓙꓽ ꓢꓴ ꓔꓯ ꓙꓵꓻ ꓖꓴ ꓟꓶ ꓡꓰ ꓝꓲ ꓠꓹ ꓟ ꓞꓳ ꓤ ꓪꓴꓽ ꓡ ꓟꓳ ꓡ ꓓꓴ ꓣꓱꓽ ꓬꓯꓼ ꓡꓳ ꓫꓬꓼ ꓡꓰ ꓫꓸ ꓕꓱ ꓟ ꓕꓲ ꓐꓯˍ꓿ ꓖꓳ ꓟ ꓑꓶꓸ ꓓꓴ ꓠꓲ ꓟꓶ ꓥ ꓠꓴ ꓟꓷꓽ ꓠꓷꓹ ꓗꓪ ꓐꓰ ꓟꓽ ꓫꓸ ꓥꓳ ꓕꓽ ꓫꓸ ꓕꓱ ꓕꓲ ꓐꓯˍ꓿ ꓠꓲꓸ ꓟꓯꓼ ꓞꓳ ꓤ ꓮꓽ ꓟꓬꓹ ꓕꓲ ꓜꓴ ꓕꓱ ꓓꓳ ꓡ ꓟ ꓐꓯ ꓘꓶꓽ ꓔꓯ ꓠ ꓠꓹ ꓠꓬꓲ ꓕꓽ ꓠꓽ ꓠꓲ ꓟꓽ ꓫꓸ ꓥꓳ ꓕꓱ ꓓꓳ ꓡ ꓢꓴ ꓮꓽ ꓟꓬꓹ ꓙꓳˍ ꓥꓳ ꓡꓰ꓿ ꓟꓽ ꓫꓸ ꓥꓳ ꓕꓱ ꓚꓬꓹ ꓬꓲ ꓢꓲ ꓠꓲ ꓮ ꓕꓽ ꓟꓶ ꓕꓽ ꓬꓲ ꓕꓱ ꓓꓳ ꓡ ꓓꓴ ꓟ ꓠꓽ ꓠꓲ ꓟꓽ ꓫꓸ ꓥꓳ ꓮ ꓡꓲ ꓐꓯ ꓐꓯ ꓕꓽ ꓗꓷ ꓬꓲ ꓓꓵꓽ ꓙ ꓕꓽ ꓗꓷ ꓮꓽ ꓘꓶꓸ ꓙꓳˍ ꓓꓵꓽ ꓙ ꓠꓯ꓿ ꓖꓳ ꓡꓱ ꓥ ꓟꓲ ꓑ ꓙꓽ ꓢꓴ ꓐꓱ ꓖꓶ ꓠꓽ ꓠꓲ ꓠ ꓠꓹ ꓗꓹ ꓟꓽ ꓛꓵꓽ ꓟꓶ ꓥ꓿ ꓪꓴꓸ ꓡꓰ ꓡꓳ ꓫꓵꓽ ꓖꓶ ꓠꓲ ꓮꓽ ꓟꓬꓹ ꓕꓱ ꓓꓳ ꓡ ꓢꓴ ꓙꓳˍ ꓥ꓿ ꓖꓳ ꓟ ꓑꓶꓸ ꓓꓴ ꓑ ꓙꓽ ꓢꓴ ꓔꓯ ꓙꓵꓻ ꓖꓴ ꓟꓶ ꓡꓰ ꓝꓲˍ ꓠꓴ ꓐꓯ ꓘꓶꓽ ꓡꓰ ꓕꓱ ꓙꓳ꓿ ꓪꓴꓸ ꓔ ꓠꓽ ꓠꓲ ꓠꓲꓸ ꓟꓲ ꓑ ꓙꓽ ꓟꓶ ꓢꓴ ꓐꓱ ꓶ ꓙꓵꓻ ꓖꓴ ꓙꓳˍ ꓟ ꓐꓯ ꓘꓶꓽ ꓠꓽ ꓠꓲ ꓮꓸ ꓫꓵ ꓥ ꓡꓳ꓿ ꓪꓴ-ꓢ ꓬꓲ ꓐꓯ ꓘꓶꓽ ꓗꓪ ꓙꓳˍ ꓟ ꓔꓯ ꓠꓴ ꓕꓲ ꓘꓶꓽ ꓤ ꓐꓯ ꓖꓶ ꓐ ꓡ ꓕꓽ ꓠꓽ ꓠꓲ ꓪ ꓜꓲ ꓙꓳ ꓥ ꓕꓱ ꓡꓱ ꓐꓯ ꓢꓯꓼ ꓖꓶ ꓠꓲꓹ ꓫꓵ ꓥ꓿ ꓖꓳ ꓟ ꓡꓰ ꓐꓰ ꓕꓲ ꓡꓬ ꓞꓳ ꓤ ꓪꓴꓽ ꓡ ꓟꓳ ꓡ ꓓꓴ ꓣꓱꓽ ꓬꓯꓼ ꓓꓴ ꓐꓯ ꓘꓶꓽ ꓡꓰ ꓐꓯ ꓧꓳ ꓕꓲ ꓐꓯ ꓠꓯ ꓖꓶ ꓟ ꓥ꓿ ꓠꓲꓸ ꓟꓲ ꓣꓳ ꓕꓲ ꓜꓴꓻ ꓟ ꓠꓽ ꓠꓲ ꓶꓻ ꓡꓯꓼ ꓮ ꓡꓲ ꓬꓰ ꓢꓲ ꓪꓴꓽ ꓡ ꓝꓲ ꓡꓯ ꓐꓯ ꓣꓳ ꓤꓲ ꓦꓬꓼ ꓠꓬꓲ ꓗꓪ ꓮ ꓕꓲ ꓕꓲ ꓫꓵꓽ ꓟ ꓮ ꓡꓲ ꓬꓰ ꓢꓲ ꓠꓲ ꓪꓴꓽ ꓡ ꓝꓲ ꓡꓯ ꓐꓯ ꓧꓪꓽ ꓖꓳ ꓓꓱ ꓗꓪ ꓠꓽ ꓠꓲ ꓕꓲ ꓡꓰ ꓥꓳ꓿ ꓒꓴ ꓧꓪ ꓚꓱꓹ ꓟ ꓮ ꓡꓲ ꓧꓪ ꓢꓲ ꓠꓲ ꓣꓳ ꓤꓲ ꓦꓬꓼ ꓠꓬꓲ ꓔꓯ ꓪꓴꓽ ꓡ ꓝꓲ ꓓꓴ ꓡꓯ ꓬꓰ ꓡꓯ ꓐꓯ ꓕꓲ ꓡꓰ ꓥꓳ꓿ ꓦ ꓚꓱꓹ ꓗꓪ ꓠꓽ ꓠꓲ ꓠꓲꓸ ꓟꓲ ꓣꓳ ꓕꓲ ꓜꓴꓻ ꓟ ꓠꓽ ꓠꓲ ꓮ ꓡꓲ ꓕꓲ ꓫꓵꓽ ꓟ ꓢꓯꓼ ꓕꓵꓼ ꓢꓲ ꓦ ꓠꓯꓸꓼ ꓗꓪ ꓪꓴꓽ ꓡ ꓝꓲ ꓡꓯ ꓐꓯ꓿ ꓣꓳ ꓘꓴ ꓜꓲ ꓞꓳ ꓠꓯꓸꓼ ꓗꓪ ꓪꓴꓽ ꓡ ꓠꓹ ꓟ ꓐꓱ ꓶ ꓣꓳ ꓮꓸ ꓫꓵ ꓬꓰ ꓡꓯ ꓐꓯ ꓐꓯ ꓓꓴ ꓕꓲ ꓡꓰ ꓝꓱꓼ ꓧꓳ ꓓꓴ ꓟ ꓠꓲ ꓪ ꓜꓲ ꓙꓵ ꓥ ꓐꓯ ꓢꓯꓼ ꓖꓶ ꓠꓲꓹ ꓫꓵ ꓥ꓿ ꓗꓳ-ꓡꓳ-ꓫꓲ 3 ꓕꓱ 8 ꓝꓲꓸ ꓗꓪ ꓡꓰ ꓐꓯ ꓐꓯ ꓠꓬ ꓖꓳ ꓡꓱ ꓥ ꓟꓲ ꓠꓴ ꓪꓽ ꓠꓬ ꓠꓲꓹ ꓟ ꓦꓶꓸˍ ꓟ ꓠꓲꓹ ꓞꓰꓻˍ ꓟ ꓠꓲꓹ ꓟ ꓗꓶꓸˍ ꓟ ꓝꓯꓼ ꓡꓯꓹ ꓟ ꓢꓴ ꓔꓯ ꓠꓻ ꓡꓰ ꓝꓲˍ ꓟ ꓘꓶꓽ ꓫꓸ ꓕꓱˍ ꓟ ꓕꓱ ꓟꓬ ꓫꓵꓽ ꓮꓽ ꓙꓵ ꓠꓽ ꓠꓲ ꓡꓳ ꓩꓴ ꓗꓷ ꓕꓱ ꓡꓱ ꓐꓯˍ꓿ ꓖꓳ ꓟ ꓑꓶꓸ ꓓꓴ ꓠꓲ ꓮꓽ ꓢꓳꓸ ꓑꓸ ꓠꓽ ꓠꓲ ꓢꓴ ꓐꓱ ꓶ ꓑ ꓙꓽˍ ꓕꓽ ꓠꓽ ꓠꓲ ꓙꓲ ꓖꓴ ꓙꓳˍ ꓟ ꓐꓰ ꓣꓱꓽ ꓬꓯꓼˍ ꓟ ꓐꓯ ꓘꓶꓽ ꓡꓰ ꓕꓱ ꓟꓽ ꓥ ꓕꓲ ꓐꓯˍ꓿ ꓕꓱ ꓗꓪ ꓠꓽ ꓠꓲ ꓠꓲꓹ ꓟ ꓦꓶꓽˍ ꓟ ꓙꓳ꓾ ꓠꓲꓹ ꓞꓰꓽˍ ꓟ ꓙꓳ꓾ ꓠꓲꓹ ꓟ ꓗꓶꓸˍ ꓟ ꓙꓳ꓾ ꓝꓯꓼ ꓡꓯꓹ ꓟ ꓙꓳ꓾ ꓢꓴ ꓔꓯ ꓠꓻ ꓡꓰ ꓝꓲˍ ꓟ ꓐꓯ ꓘꓶꓽ ꓠꓽ ꓠꓲ ꓔꓶ ꓕꓽ ꓫꓸ ꓕꓱ ꓟꓽ ꓥ ꓕꓱ ꓡꓱ ꓐꓯˍ ꓠꓲꓹ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓫꓸ ꓕꓱˍ ꓟ ꓕꓱ ꓟ ꓘꓴꓽ ꓠꓯꓸꓼ ꓗꓪ ꓐꓲ ꓓꓴ ꓬꓰ ꓠꓹ ꓟ ꓐꓱ ꓶ ꓠꓬ ꓠꓲꓹ ꓞꓰꓽˍ ꓟ ꓔꓯ ꓡꓳ ꓗꓷ ꓡꓯ꓿ ꓠꓲꓹ ꓟ ꓗꓶꓸˍ ꓠꓴ ꓟ ꓕꓱ ꓟ ꓔꓯ ꓖꓶ ꓡꓳ ꓗꓷ ꓡꓯ꓿ ꓢꓴ ꓔꓯ ꓠꓻ ꓡꓰ ꓝꓲˍ ꓠꓴ ꓐꓯ ꓘꓶꓽ ꓖꓶ ꓠꓲꓸ ꓟꓲ ꓗꓪ ꓑꓳꓸ ꓕꓽ ꓕꓱ ꓡꓯ꓿ ꓕꓱ ꓟ ꓠꓽ ꓠꓲ ꓫꓸ ꓕꓱˍ ꓟ ꓗꓪ ꓐꓲ ꓓꓴ ꓬꓰ ꓠꓹ ꓟ ꓐꓱ ꓶ ꓥ ꓡꓳ ꓐꓰ ꓠꓲ ꓢꓯꓼ ꓖꓶ ꓠꓲꓹ ꓫꓵ ꓥ꓿ ꓬ-ꓗꓴ 1 ꓕꓱ 19 ꓝꓲꓸ ꓗꓪ ꓮ ꓡꓲ ꓐꓯˍ ꓐꓰ ꓠꓬ ꓥꓪ ꓠꓲꓹ ꓠꓵˍ ꓟ ꓬꓲꓼ ꓤ ꓠꓬꓲ ꓤ ꓐꓴ ꓮ ꓡꓲ ꓕꓲ ꓣꓳˍ ꓟꓲ ꓠꓸ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓲ ꓠꓬꓲ ꓠꓲꓹ ꓟ ꓦꓶˍ ꓟ ꓗꓪˍ ꓟꓲ ꓠꓲꓹ ꓡꓯꓼ ꓠꓯꓹ ꓟ ꓠꓴ ꓪꓽ ꓢꓷꓸˍ ꓡꓳ ꓕꓱ ꓡꓱ ꓐꓯˍ꓿ ꓖꓳ ꓟ ꓑꓶꓸ ꓓꓴ ꓕꓲ ꓧꓪꓹ ꓧꓪꓹ ꓕꓽ ꓠꓽ ꓠꓲ ꓟꓶ ꓥ꓿ ꓮ ꓡꓲ ꓕꓲ ꓣꓳ ꓥ ꓟꓲ ꓠꓸ ꓠꓹ ꓟ ꓗꓪ ꓠꓲꓹ ꓞ ꓞ ꓕꓲ ꓐꓯˍ꓿ ꓖꓳ ꓟ ꓑꓶꓸ ꓓꓴ ꓠꓲ ꓮꓸ ꓫꓵ ꓕꓲ ꓫꓵꓽ ꓟ ꓔꓯ ꓠꓲꓹ ꓞ ꓡꓯ ꓐꓯ꓿ ꓠꓸ ꓑꓳ ꓕꓲ ꓫꓵ ꓒꓴ ꓢꓲ ꓠꓲ ꓢꓴ ꓠꓲ ꓢꓴ ꓡꓲ ꓪ ꓤ ꓚ ꓓꓴ ꓔꓯ ꓠꓸ ꓠꓹ ꓢꓲ ꓠꓸ ꓠꓹ ꓓꓴ ꓬꓰˍ ꓐꓯ꓿ ꓟꓽ ꓥ ꓕꓽ ꓠꓽ ꓠꓲ ꓦ ꓗꓪ ꓟ ꓐꓯ ꓘꓶ ꓔꓯ ꓠꓸ ꓠꓹ ꓢꓲ ꓠꓲ ꓠꓴ ꓤꓶꓻ ꓦꓬꓼ ꓠꓬꓲ ꓔꓯ ꓬꓰˍ ꓐꓯ꓿ ꓠꓴ ꓐꓲ ꓫꓴꓽ ꓠꓹ ꓟ ꓐꓱ ꓶ ꓠꓴ ꓤꓶꓻ ꓦꓬꓼ ꓠꓬꓲ ꓗꓪ ꓐꓲ ꓫꓴꓽ ꓠꓹ ꓟ ꓐꓱ ꓶ ꓠꓬ ꓪꓴ-ꓢ ꓐꓯ ꓘꓶ ꓔꓯ ꓠꓸ ꓠꓹ ꓢꓲ ꓠꓲ ꓙꓲˍ ꓟ ꓬꓰˍ ꓐꓯ ꓐꓯ ꓓꓴ ꓟ ꓠꓽ ꓠꓲ ꓟꓲ ꓔꓯ ꓟꓲ ꓢꓲ ꓣꓳ ꓤ ꓠꓲꓹ ꓟ ꓠꓲꓹ ꓠꓴ ꓟ ꓫꓬꓹ ꓧꓪ ꓐꓴ꓿ ꓠꓲꓹ ꓟ ꓦꓶˍ ꓟ ꓗꓪ ꓠꓲꓹ ꓡꓯꓼ ꓢꓴ ꓬꓰ ꓕꓲ ꓐꓯˍ꓿ ꓠꓲꓹ ꓟ ꓦꓶ ꓡ ꓓꓴ ꓣꓳ ꓐꓯ ꓕꓽ ꓠꓲꓹ ꓞ ꓠꓴ ꓠꓲꓹ ꓟ ꓕꓱ ꓟ ꓔꓯ ꓣꓴ ꓞꓰꓻ ꓩꓴ ꓦꓶ ꓠꓲꓹ ꓕꓱ ꓟ ꓒ ꓐꓬ ꓔꓴ ꓡꓳ ꓐꓯ ꓕꓽ ꓠꓲꓹ ꓞ ꓣꓳ ꓫꓱ ꓡꓰ ꓠꓹ ꓟ ꓐꓱ ꓶ ꓟꓽ ꓥ ꓠꓬ ꓠꓴ ꓖꓳ ꓗꓪ ꓔꓬ ꓠꓴ ꓔꓬ ꓖꓴ ꓕꓲ ꓔꓳꓸ ꓗꓪ ꓞꓳ ꓠꓲꓹ ꓞ ꓙꓱ ꓬꓰ ꓪꓴꓸ ꓕꓽ ꓠꓽ ꓠꓲ ꓠꓴ ꓠꓲꓹ ꓟ ꓦꓶˍ ꓟ ꓕꓱ ꓟ ꓔꓯ ꓫꓬꓻ ꓡꓰ ꓝꓲ ꓐ ꓡ ꓥ ꓕꓱ ꓡꓱ ꓐꓯ ꓠꓯ ꓖꓶ ꓟ ꓥ꓿ ꓮ ꓑꓳꓸ ꓓꓴ ꓠꓲ ꓠꓲꓹ ꓠꓴ ꓟ ꓫꓬꓹ ꓧꓪ ꓐꓴ ꓫꓸ ꓕꓱ ꓟ ꓗꓪ ꓣꓳ ꓐꓴ ꓐꓲ ꓓꓴ ꓬꓰ ꓠꓹ ꓟ ꓐꓱ ꓶ ꓢꓴ ꓐꓱ ꓶ ꓙꓲ ꓖꓴ ꓙꓳ ꓟ ꓫꓸ ꓪ ꓡꓰ ꓡꓯꓼ ꓫꓵ ꓕꓱ ꓢꓲ ꓠꓬꓲ ꓦ ꓠꓯꓸ ꓗꓪ ꓪꓴꓽ ꓡ ꓝꓲ ꓡꓯ꓿ ꓗꓳ-ꓡꓳ-ꓫꓲ 4 ꓕꓱ 6 ꓝꓲ ꓗꓪ ꓡꓰ ꓐꓯˍ ꓐꓰ ꓠꓬ ꓠꓴ ꓪꓽ ꓢꓸ ꓕꓱ ꓘꓶꓽ ꓠꓬ ꓮ ꓕꓯˍ ꓟꓲ ꓠꓻ ꓠꓹ ꓟꓲ ꓢꓲ ꓞꓼ ꓐꓳˍ ꓡꓰ ꓐꓰ ꓛꓲ ꓔꓬ ꓝꓲ꓿ ꓮ ꓡꓲ ꓕꓲ ꓣꓳ ꓔꓯˍ ꓟꓲ ꓙꓳˍ ꓟ ꓐꓯ ꓘꓶꓽ ꓡꓰ ꓒꓳꓹ ꓖꓶ ꓐ ꓡ ꓝꓲ ꓕꓲ ꓐꓯˍ꓿ ꓖꓳ ꓟ ꓑꓶꓸ ꓓꓴ ꓠꓲ ꓠꓴ ꓪꓽ ꓢꓸ ꓕꓱˍ ꓟ ꓗꓪ ꓮ ꓕꓯˍ ꓟꓲ ꓠꓻ ꓠꓹ ꓢꓲ ꓢꓻˍ ꓟ ꓐꓰ ꓟꓲꓽˍ ꓟ ꓞꓼ ꓐꓳˍ ꓡꓰ ꓐꓰ ꓗꓷ ꓡꓰ ꓝꓲ ꓕꓲ ꓐꓯˍ꓿ ꓣꓳ ꓐꓴ ꓢꓸ ꓕꓱ ꓓꓳ ꓡ ꓟ ꓮꓽ ꓙꓵ ꓠꓬ ꓢꓴ ꓐꓱ ꓶ ꓟꓲꓽˍ ꓟ ꓐꓯ ꓘꓶꓽ ꓒꓱ ꓡ ꓠꓹ ꓟ ꓐꓱ ꓶ ꓐꓲ ꓓꓴ ꓬꓰ ꓕꓱ ꓡꓱ ꓐꓯ ꓠꓲꓹ ꓫꓵˍ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓙꓳˍ ꓓꓴ ꓟ ꓐꓯ ꓘꓶꓽ ꓐꓲꓽˍ ꓓꓴ ꓟ ꓐꓯ ꓘꓶꓽ ꓡꓰ ꓢꓴ ꓔꓯ ꓐꓯ ꓟꓸ ꓖꓶ ꓕꓽ ꓒꓳꓹ ꓖꓶ ꓕꓽ ꓠꓽ ꓠꓲ ꓢꓴ ꓡꓰ ꓠꓲꓹ ꓟ ꓢ ꓣꓳ ꓡꓰ ꓠꓲꓹ ꓟ ꓢ ꓕꓱ ꓡꓱ ꓗꓷ ꓡꓰꓳ ꓫꓬ꓿ ꓖꓳ ꓟ ꓑꓶꓸ ꓓꓴ ꓠꓲ ꓐꓲ ꓓꓴ ꓬꓰ ꓠꓹ ꓟ ꓐꓱ ꓶ ꓠꓬ ꓡꓯꓼ ꓫꓵ ꓕꓲ ꓣꓳ ꓡꓰ ꓕꓲ ꓣꓳ ꓫꓸ ꓕꓱˍ ꓟ ꓗꓪ ꓡꓯꓼ ꓫꓵ ꓤ ꓟꓳ ꓡꓯꓼ ꓔꓯ ꓡꓯ꓿ ꓟ-ꓕꓲ 5 ꓕꓱ 37 ꓞꓲ ꓗꓪ ꓡꓰ ꓐꓯˍ ꓐꓰ ꓠꓬ ꓠꓴ ꓠꓽ ꓥ ꓠꓬ ꓥ ꓡꓳ꓾ ꓟꓽ ꓥ ꓠꓬ ꓟꓽ ꓥ ꓐꓯ ꓠ ꓗꓹ ꓥ꓿ ꓕꓱ ꓟ ꓕꓯꓽ ꓢꓲ ꓐꓯ ꓥꓳ ꓐꓯ ꓠꓬ ꓥꓶˍ ꓟ ꓖꓳ ꓕꓲ ꓣꓳ ꓗꓪ ꓐꓰ ꓡꓻ ꓫꓬ ꓟ ꓕꓲ ꓐꓯˍ꓿ ꓖꓳ ꓟ ꓑꓶꓸ ꓓꓴ ꓕꓲ ꓐꓱ ꓓꓽ ꓠꓲ ꓟꓽ ꓥ꓾ ꓟꓽ ꓥ ꓖꓶ ꓥ ꓪ ꓡꓰ꓾ ꓥ ꓖꓶ ꓟꓽ ꓥ ꓪ ꓡꓰ ꓕꓱ ꓗꓴꓸ ꓢꓴ ꓡꓰ ꓟꓲ ꓠꓯ ꓕꓱ ꓟ ꓗꓪ ꓮꓸ ꓓꓲꓽ ꓟꓬꓽ ꓥꓳ ꓡꓰ꓿ ꓖꓳ ꓟ ꓑꓶꓸ ꓓꓴ ꓠꓴ ꓮ ꓡꓲ ꓫꓵꓽ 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 ꓡꓰ ꓢꓴ ꓟꓲꓽ ꓙꓬ ꓗꓪ ꓐꓲ ꓓꓴ ꓬꓰˍ ꓐꓯ ꓜꓳꓽ ꓫꓵꓽ ꓐꓯ ꓘꓶꓽ ꓮ ꓡꓲ ꓕꓲ ꓫꓵꓽ ꓟ ꓠꓲ ꓐꓯ ꓟꓸ ꓖꓴꓽ ꓐꓯ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓲ ꓥ ꓕꓽ ꓠꓽ ꓥ ꓪꓴꓸ ꓡꓰ ꓐꓯ꓾ ꓟꓽ ꓥ ꓕꓽ ꓟꓽ ꓥ ꓕꓱ ꓡꓱ ꓐꓯ ꓐꓯ꓿ ꓪꓴꓸ ꓟ ꓑꓶꓸ ꓓꓴ ꓥ ꓠꓽ ꓠꓲ ꓔꓱꓹ ꓠꓬ ꓜꓲ ꓢꓲ ꓟꓽ ꓥ꓿ ꓥ ꓠꓽ ꓠꓲ ꓢꓴ ꓕꓽ ꓥ ꓟꓽ ꓥ ꓓꓴ ꓔꓯ ꓥ ꓠꓽ ꓟꓽ ꓥ ꓠꓽ ꓕꓽ ꓡꓰ ꓟꓽ ꓐꓯ ꓟ ꓪꓴꓸ ꓟ ꓘꓰꓼ ꓘꓰꓼ ꓐꓯ ꓟ ꓑꓶꓸ ꓓꓴ ꓞꓳ ꓤ ꓟꓬ ꓕꓲ ꓐꓱ ꓥ ꓔꓯ ꓟꓽ ꓠꓴ꓿ ꓮ ꓔ ꓐꓯ ꓕꓽ ꓥ ꓥ ꓕꓽ ꓥ ꓔꓲ ꓐꓯ ꓥꓳ ꓢꓯꓼ ꓖꓶ꓾ ꓟꓽ ꓥ ꓕꓽ ꓟꓽ ꓥ ꓔꓲ ꓐꓯ ꓥꓳ ꓢꓯꓼ ꓥꓳ ꓡꓰ꓿ ꓪꓴꓸ ꓡꓰ ꓐꓯ ꓚꓬꓹ ꓬꓲ ꓐꓯ ꓚꓬꓹ ꓬꓲ ꓞꓲ ꓞꓳ ꓤ ꓧꓳꓹ ꓡ ꓠꓹ ꓟ ꓐꓱ ꓶ ꓠꓽ ꓠꓲ ꓟꓽ ꓥ ꓐꓯ ꓪꓴ-ꓢ ꓐꓰ ꓔꓲ ꓪꓴꓸ ꓙꓰ ꓠꓹ ꓟ ꓐꓱ ꓡꓰ ꓐꓱ ꓶ ꓡꓰ ꓣꓳ ꓐꓱ ꓶ ꓣꓱꓽ ꓬꓯꓼ ꓡꓳ꓿ ꓥꓪ ꓕꓱ ꓡꓱ ꓐꓯ ꓠꓲꓹ ꓫꓵ ꓥ꓿ ꓳ ꓟ ꓑꓶꓸ ꓓꓴ ꓠꓲ ꓣꓳ ꓐꓴ ꓠꓽ ꓠꓲ ꓮ ꓡꓲ ꓕꓲ ꓣꓳ ꓥ ꓡꓲ ꓥ ꓥꓳ ꓕꓽ ꓠꓽ ꓥꓳ ꓐꓯ꓾ ꓟꓽ ꓥ ꓕꓽ ꓟꓽ ꓥ ꓐꓯ ꓕꓱ ꓡꓱ ꓥꓳ꓿ ꓠꓲꓹ ꓢꓲꓼ ꓡ ꓖꓶ ꓠꓲ ꓘꓴ ꓙꓲ ꓟꓽ ꓙꓳ ꓥꓳ ꓡꓰ꓿ ꓣꓳ ꓐꓲ ꓠ ꓔ ꓓꓴ ꓟ ꓠꓽ ꓠꓲ ꓮꓽ ꓚꓬ ꓐꓯ ꓕꓽ ꓠꓽ ꓐꓲ ꓓꓴ ꓬꓰ ꓐꓯ ꓕꓽ ꓠꓽ ꓠꓲ ꓟꓽ ꓥ꓾ ꓟꓽ ꓥ ꓕꓽ ꓠꓽ ꓠꓲ ꓥ ꓪ ꓡꓰ ꓕꓱ ꓟꓽ ꓓ꓿ ꓟꓽ ꓥ ꓓꓴ ꓪ ꓔꓲ ꓠꓲ ꓥ ꓪ ꓡꓰ ꓕꓱ ꓡꓱ ꓕꓱ ꓢꓲ ꓫꓴꓹ ꓖꓳ ꓠ ꓔꓳ ꓫꓬ ꓠꓯ ꓢꓴ ꓔꓯ ꓟꓽ ꓥ꓿ ꓪꓴꓸ ꓡꓰ ꓗꓹ ꓬꓰ ꓪꓴꓸ ꓐꓯ ꓖꓶ ꓠꓲ ꓔꓲ ꓗꓪ ꓠꓽ ꓠꓲ ꓪꓴꓸ ꓡꓰ ꓟꓽ ꓐꓯ ꓟ ꓥ ꓕꓽ ꓠꓽ ꓠꓲ ꓥ ꓪ ꓔꓲ ꓐꓯ ꓟ ꓟꓽ ꓥ ꓕꓽ ꓟꓽ ꓥ ꓪ ꓡꓰ ꓪꓴꓸ ꓡꓰ ꓐꓯ ꓖꓶ ꓕꓱ ꓡꓱ ꓐꓯ꓿ ꓖꓳ ꓟ ꓑꓶꓸ ꓓꓴ ꓠꓲ ꓐꓲ ꓓꓴ ꓐꓯ ꓓꓴ ꓕꓱ ꓟ ꓫꓵꓽ ꓖꓶ ꓟꓬ ꓫꓵꓽ ꓔꓲ ꓙꓳ ꓚꓰꓼ ꓐꓷ꓿ ꓥꓳ ꓙꓱ 17 ꓕꓱ 22 ꓝꓲ ꓗꓪ ꓪ ꓧꓶ ꓪ ꓡꓰ ꓐꓰ ꓗꓹ ꓟ ꓠꓬ ꓤꓲ ꓫꓵ ꓡ ꓓꓴ ꓠꓯ ꓞꓲꓽ ꓥ ꓡꓳ꓿ ꓠꓲꓹ ꓫꓸ ꓟꓬ ꓫꓸ ꓟ ꓡꓰ ꓗꓳ ꓓꓱꓽ ꓔꓯ ꓢꓯꓼ ꓐ ꓡꓰ ꓝꓲˍ ꓡꓳ ꓕꓱ ꓡꓱ ꓐꓯ꓿ ꓪ ꓧꓶ ꓪ ꓡꓰ ꓔꓬ ꓓꓴ ꓟ ꓠꓽ ꓠꓲ ꓙꓳ ꓤꓲ ꓫꓵ ꓡ ꓠꓹ ꓟ ꓠꓯ ꓞꓲꓽ ꓥ ꓕꓲ ꓐꓯ꓿ ꓥ ꓠꓽ ꓥ ꓛꓬ ꓥꓳ ꓡꓰ꓿ ꓠꓲꓸ ꓐꓯ ꓮꓽ ꓟꓬꓹ ꓕꓲ ꓐꓱ ꓗꓴꓸ ꓞꓲ ꓘꓳꓼ 100 ꓘꓳꓼ ꓔꓬ ꓢꓴ ꓔꓯ ꓡꓳꓸ ꓠꓬꓲ ꓕꓽ ꓠꓽ ꓠꓲꓹ ꓟ ꓫꓸ ꓓꓴ ꓟꓽ ꓙꓳ꓿ ꓬꓲ ꓪꓽ ꓕꓽ ꓖꓶ ꓠꓲ ꓪꓽ ꓧꓶ ꓪ ꓡꓰ ꓔꓬ ꓓꓴ ꓟ ꓔꓯ ꓟꓳꓻ꓿ ꓳ ꓟ ꓑꓶꓸ ꓓꓴ ꓠꓲ ꓤꓲ ꓫꓵ ꓐꓯ ꓓꓴ ꓟ ꓠꓲ ꓕꓱ ꓟ ꓔꓯ ꓐꓯ ꓛꓬ ꓐꓯ ꓓꓴ ꓟ ꓡꓯꓼ ꓫꓵ ꓓꓵꓽ ꓙ ꓠꓬꓲ ꓓꓴ ꓖꓶ ꓙꓳ ꓥ꓿ ꓖꓳ ꓟ ꓑꓶꓸ ꓓꓴ ꓠꓲ ꓣꓳ ꓐꓴ ꓤꓶꓻ ꓦꓬꓼ ꓠꓬꓲ ꓗꓪ ꓥ ꓟꓲ ꓫꓸ ꓟ ꓦꓬꓼ ꓠꓬꓲ ꓔꓳꓹ ꓜꓳꓽ ꓡꓰ ꓠꓲ ꓢ ꓓꓴ ꓟ ꓦꓬꓼ ꓠꓬꓲ ꓔꓳꓹ ꓜꓳꓽ ꓡꓰ ꓠꓲ ꓪꓽ ꓧꓶ ꓪ ꓡꓰ ꓔꓬ ꓢꓲ ꓠꓬꓲ ꓣꓳ ꓡꓯꓼ ꓫꓵ ꓙꓲ ꓓꓴ ꓬꓰ ꓡꓯ ꓕꓱ ꓡꓱ ꓢꓯꓼ ꓖꓶ ꓠꓲꓹ ꓫꓵ ꓥ꓿ ꓠꓯꓸ ꓞꓲꓼ ꓥ ꓙꓳ ꓠꓲꓹ ꓫꓸ ꓟꓬ ꓫꓸ ꓓꓴ ꓟ ꓕꓱ ꓟ ꓠꓽ ꓠꓲ ꓗꓳ ꓓꓱꓽ ꓔꓯ ꓢꓯꓼ ꓐ ꓡꓰ ꓝꓸ ꓙꓳ ꓚꓬ ꓚꓬ ꓔꓲ ꓚꓬ ꓠꓲꓹ ꓟ ꓫꓸ ꓠꓲꓹ ꓓꓵꓽ ꓙ ꓪꓴꓽ ꓧꓶ ꓠꓲꓹ ꓟꓽ ꓟꓶ ꓢ ꓦꓬꓼ ꓛꓲ ꓗꓷ ꓬꓰ ꓕꓽ ꓠꓴ ꓠꓬ ꓢꓲꓽ ꓟ ꓚꓴ ꓑꓳ ꓦꓵ ꓓꓵꓽ ꓡꓳ ꓫꓬ ꓟ ꓥꓳ ꓡꓰ꓿ ꓮ ꓠꓯ ꓥꓳ ꓙꓳ ꓐꓳ ꓒ ꓕꓲ ꓕꓲ ꓣꓳ ꓟ ꓔꓯ ꓥ ꓓꓵꓽ ꓙ ꓠꓬꓲ ꓔꓬ ꓮ ꓠꓯ ꓠꓬꓲ ꓔꓲ ꓐꓳ ꓗꓴ ꓕ ꓟꓴ ꓮ ꓠꓬꓲ ꓔꓲ ꓜꓳꓽ ꓫꓵꓽ ꓐꓯ ꓘꓶ ꓠꓲꓸ ꓟꓲ ꓡꓯꓸ ꓔꓱꓸ ꓣꓳ ꓪꓴꓽ ꓤꓶ ꓦꓬꓼ ꓠꓬꓲ ꓗꓪ ꓒꓱꓼ ꓓꓻ ꓟ ꓔꓯ ꓮ ꓡꓲ ꓐꓳ ꓗꓪ ꓟꓴ ꓐꓯ ꓢ ꓟꓬ ꓧꓪ ꓓꓵꓽ ꓙ ꓠꓬꓲ ꓥꓳ ꓡꓰ꓿ ꓮ ꓠꓴ ꓟ ꓑꓶꓸ ꓓꓴ ꓠꓲ ꓠꓲꓹ ꓫꓸ ꓟꓬ ꓫꓸ ꓟꓬ ꓡꓰ ꓔ ꓗꓳ ꓓꓵꓽ ꓔꓯ ꓢꓯꓼ ꓐꓽ ꓬꓲ ꓝꓲ ꓡ ꓕꓽ ꓠꓲ ꓠꓻ ꓫꓵꓽ ꓟ ꓓꓵꓽ ꓡ ꓠꓹ ꓟꓽ ꓔ ꓠꓹ ꓗꓪ ꓟꓬ ꓫꓵꓽ ꓓꓵꓽ ꓡꓳ꓿ ꓠꓲꓸ ꓟꓲ ꓠꓻ ꓔꓬ ꓢꓴ ꓮꓽ ꓙꓵ ꓠꓽ ꓠꓲ ꓬꓲ ꓪꓽ ꓤꓶ ꓦꓬꓼ ꓠꓬꓲ ꓠꓯꓸꓼ ꓗꓪ ꓠꓲꓹ ꓫꓸ ꓟꓬ ꓫꓸ ꓟ ꓟꓬꓽ ꓜꓲ ꓟ ꓑꓶꓸ ꓓꓴ ꓠꓻ ꓫꓵꓽ ꓠꓽ ꓠꓲ ꓕꓲ ꓗꓴ ꓕꓲ ꓡꓯꓼ ꓗꓪ ꓙꓳ ꓪꓴꓸ ꓡꓰ ꓡꓱꓼ ꓡ ꓢꓲ ꓠꓲ ꓠꓲꓹ ꓫꓸ ꓟꓬ ꓫꓸ ꓟ ꓦꓬꓼ ꓠꓬꓲ ꓟ ꓔꓯ ꓡꓯꓼ ꓫꓵ ꓡꓯꓼ ꓫꓵ ꓗꓳꓸ ꓡ ꓕꓽ ꓠꓽ ꓠꓲ ꓮ ꓟꓶ ꓢꓲ ꓛꓱꓼ ꓓꓳ ꓡ ꓕꓽ ꓠꓲ ꓫꓬꓹ ꓡꓰ ꓫꓬꓹ ꓟꓽ ꓓ ꓬꓳ꓿ ꓠꓲꓹ ꓠꓴ ꓟ ꓫꓬꓹ ꓧꓪ ꓐꓴ ꓕꓱ ꓡꓱ ꓗ ꓡꓳ ꓫꓬ꓿ ꓳ ꓟ ꓑꓶꓸ ꓓꓴ ꓠꓲ ꓣꓳ ꓤꓶꓻ ꓦꓬꓼ ꓠꓬꓲ ꓠꓯꓸꓼ ꓗꓪ ꓔꓳꓹ ꓜꓳꓽ ꓡ ꓟ ꓫꓵꓽ ꓪꓴ ꓮꓽ ꓙꓵ ꓗꓪ ꓪꓽ ꓧꓶꓽ ꓪꓽ ꓡꓰ ꓬꓰ ꓢꓲ ꓠꓬꓲ ꓫꓸ ꓕꓱˍ ꓟ ꓗꓪ ꓐꓲ ꓓꓴ ꓬꓰ ꓢꓲ ꓠꓬꓲ ꓢꓴ ꓐꓱ ꓶ ꓥ ꓟꓲ ꓚꓲ ꓛꓬ ꓐꓱ ꓶ ꓥ ꓟꓲ ꓐꓲ ꓫꓴꓽ ꓠꓹ ꓟ ꓐꓱ ꓶ ꓠꓲꓸ ꓟꓲ ꓢꓯꓼ ꓕꓵꓼ ꓡꓯ ꓕꓱ ꓡꓱ ꓢꓯꓼ ꓖꓶ ꓠꓲꓹ ꓫꓵ ꓥ꓿ ꓠꓬꓲ ꓘꓶ ꓬꓰˍ ꓟ ꓟꓵꓽ ꓗꓪ ꓐꓲ ꓓꓴ ꓬꓰ ꓕꓱ ꓡꓱ ꓐꓯ ꓠꓲꓹ ꓫꓵˍ ꓥ꓿ ꓗꓳ-ꓡꓳ-ꓫꓲ 3 ꓕꓱ 9 ꓝꓲꓸ ꓗꓪ ꓡꓰ ꓐꓯˍ ꓐꓰ ꓠꓬ ꓠꓴ ꓪꓽ ꓠꓬ ꓡ ꓞꓳ ꓡꓱꓸˍ ꓐꓰ ꓬꓲ ꓬꓰˍ ꓟ ꓟꓵꓽ ꓔꓯ ꓡꓱꓸ ꓩꓴ ꓗꓷ ꓢꓲ ꓡ ꓞꓳ ꓫꓵꓼ ꓖꓪꓽ ꓔ ꓖꓳ ꓟ ꓑꓶꓸ ꓓꓴ ꓕꓽ ꓗꓶꓸ ꓡꓯꓽ ꓘꓳ ꓕꓲ ꓐꓯ꓿ ꓡ ꓞꓳ ꓫꓵꓼ ꓖꓪꓽ ꓢꓲ ꓠꓲ ꓐꓯ ꓕꓲ ꓐꓯ꓿ ꓡ ꓞꓳ ꓡꓱꓸ ꓔꓯ ꓠꓲ ꓕꓲ ꓕꓳ ꓡꓱꓸ ꓩꓴ ꓗꓷ ꓥꓸ ꓩꓴ ꓗꓷ ꓕꓽ ꓠꓬꓹ ꓝꓲ ꓬꓲ ꓫꓵꓼ ꓖꓪꓽ ꓢꓲ ꓠꓲ ꓕꓲ ꓐꓯ꓿ ꓬꓲ ꓫꓵꓼ ꓖꓪꓽ ꓢꓲ ꓠꓲ ꓕꓽ ꓗꓶꓸ ꓡꓯꓽ ꓘꓳ ꓟꓽ ꓥ ꓕꓲ ꓐꓯ꓿ ꓢꓲ ꓒꓽ ꓠꓯꓸꓼ ꓗꓪ ꓗꓶꓸ ꓢꓴ ꓕꓱ ꓟ ꓔꓯ ꓠꓽ ꓠꓲ ꓔꓶ ꓣꓱꓽ ꓟ ꓬꓰ ꓢꓪꓸ ꓡꓰ ꓟꓬ ꓧꓪ ꓐꓯ ꓗꓷ ꓥꓳ ꓡꓰ꓿ ꓖꓳ ꓟ ꓡꓰ ꓐꓰ ꓕꓲ ꓡꓰ ꓬꓲ ꓫꓵꓼ ꓖꓪꓽ ꓦ ꓢꓴ ꓞꓳ ꓤ ꓕꓲ ꓣꓳ ꓢꓲ ꓠꓬꓲ ꓬꓲ ꓫꓵꓼ ꓟꓽ ꓖꓪꓽ ꓢꓴ ꓕꓲ ꓣꓳ ꓔꓯ ꓔꓯ ꓠꓬꓲ ꓕꓽ ꓠꓽ ꓠꓲ ꓮꓽ ꓟꓬꓹ ꓣꓳ ꓔꓲ ꓘꓶꓻ ꓡꓶꓽ ꓥ ꓥꓳ ꓡꓰ꓿ ꓳ ꓟ ꓡꓰ ꓐꓰ ꓕꓲ ꓡꓰ ꓠꓲꓸ ꓟꓲ ꓐꓶ ꓞꓶꓽ ꓐꓲꓽ ꓕꓱ ꓟ ꓔꓯ ꓪꓴꓸ ꓞꓶꓽ ꓖꓪꓽ ꓢꓴ ꓕꓲ ꓣꓳ ꓟ ꓠꓽ ꓠꓲ ꓟꓽ ꓞꓲꓽ ꓞꓲꓽ ꓟꓽ ꓫꓬ ꓫꓬ ꓖꓪꓽ ꓢꓴ ꓕꓲ ꓣꓳ ꓟꓲ ꓠꓬ ꓥꓳ ꓡꓰ꓿ ꓳ ꓟ ꓑꓶꓸ ꓓꓴ ꓠꓲ ꓐꓶ ꓞꓶꓽ ꓖꓪꓽ ꓔ ꓟ ꓕꓱ ꓟ ꓠꓽ ꓠꓲ ꓫꓬ ꓫꓬ ꓡꓰ ꓔ ꓟ ꓑꓶꓸ ꓓꓴ ꓠꓲ ꓠꓴ ꓒ ꓕꓲ ꓢꓴ ꓠꓬꓹ ꓡꓰ ꓠꓬꓹ ꓓ꓿ ꓫꓬ ꓫꓬ ꓡꓰ ꓟꓽ ꓖꓪꓽ ꓔ ꓢꓴ ꓕꓲ ꓣꓳ ꓒ ꓕꓲ ꓗꓪ ꓠꓽ ꓠꓲ ꓠꓬꓹ ꓟꓽ ꓓ꓿ ꓮꓽ ꓢꓳ ꓐꓯ ꓟ ꓡꓰ ꓐꓰ ꓕꓲ ꓡꓰ ꓡ ꓞꓳ ꓫꓵꓽ ꓟꓽ ꓖꓪꓽ ꓔ ꓥꓳ ꓬꓲ ꓐꓲꓽ ꓟ ꓟꓽ ꓡꓱꓸ ꓗꓷ ꓥꓳ ꓐꓯ ꓕꓽ ꓠꓽ ꓠꓲ ꓠꓴ ꓒ ꓕꓲ ꓗꓪ ꓡ ꓞꓳ ꓫꓵꓽ ꓔꓬ ꓟꓽ ꓓ꓿ ꓥꓳ ꓡꓰ꓿ ꓮꓸ ꓫꓵ ꓑꓶꓸ ꓓꓴ ꓥ ꓦ ꓠꓯꓸꓼ ꓗꓪ ꓞꓳ ꓠꓴˍ ꓟ ꓑꓶꓸ ꓓꓴ ꓠꓲ ꓟꓽ ꓟꓬꓽˍ ꓟ ꓑꓶꓸ ꓓꓴ ꓠꓲ ꓟꓽ ꓥ ꓟꓲ ꓢꓯꓼ ꓟꓽ ꓓꓳ ꓡ ꓟ ꓑꓶꓸ ꓓꓴ ꓠꓲ ꓠꓴ ꓒ ꓕꓲ ꓔꓬ ꓟꓽ ꓐ ꓡꓳ ꓫꓵꓽ ꓥ꓿ ꓖꓳ ꓟ ꓡꓰ ꓐꓰ ꓕꓲ ꓡꓰ ꓡ ꓞꓳ ꓡꓱ ꓕꓱ ꓟ ꓔꓯ ꓡꓱꓸ ꓗꓷ ꓕꓽ ꓠꓽ ꓠꓲ ꓡ ꓞꓳ ꓫꓵꓽ ꓒ ꓖꓪꓽ ꓗꓷ ꓕꓽ ꓠꓴ ꓔꓯ ꓠꓲꓹ ꓒꓴ ꓢꓴ ꓐꓯ ꓖꓴ ꓟꓽ ꓓ꓿ ꓖꓳ ꓟ ꓡꓰ ꓐꓰ ꓟꓴꓽ ꓗꓪ ꓝꓲ ꓓꓴ ꓬꓲ ꓜꓴ ꓬꓲ ꓟꓯꓼ ꓟꓲ ꓠꓴ ꓓꓵꓽ ꓙ ꓒꓳꓹ ꓬꓲꓼ ꓡ ꓟ ꓔꓯ ꓛꓳꓽ ꓢꓲ ꓠꓴ ꓬꓲ ꓡꓱ ꓟꓬꓱꓽ ꓔꓯ ꓡꓳ ꓗꓷ ꓢꓲ ꓬꓲ ꓫꓵꓽ ꓖꓪꓽˍ ꓟ ꓦꓬꓼ ꓠꓬꓲ ꓗꓪ ꓠꓲꓹ ꓒꓴ ꓗꓹ ꓛꓲ ꓢꓲ ꓠꓴ ꓔꓯ ꓡꓳꓸ ꓔꓬ ꓡꓳ꓿ ꓥꓳ ꓡꓰ ꓕꓱ ꓡꓱ ꓐꓯ ꓠꓲꓹ ꓫꓵꓽ ꓥ꓿ ꓖꓳ ꓟ ꓑꓶꓸ ꓓꓴ ꓠꓲ ꓬꓰˍ ꓟ ꓟꓵꓽ ꓗꓪ ꓚꓳ ꓐꓲ ꓓꓴ ꓬꓰ ꓠꓹ ꓟ ꓐꓱ ꓶ ꓠꓬ ꓡꓯꓼ ꓫꓵ ꓣꓳ ꓐꓴ ꓕꓲ ꓣꓳ ꓡꓰ ꓕꓲ ꓣꓳ ꓢꓯꓼ ꓕꓵꓼ ꓙꓲ ꓙꓳˍ ꓡꓳ꓿ ꓟ-ꓕꓲ 5 ꓕꓱ 44 ꓝꓲ꓿ ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓞꓳ ꓜꓳ ꓢꓴ ꓔꓯ ꓠꓲꓹ ꓠꓵ ꓢꓲ ꓠꓴ ꓪꓽ ꓔꓯ ꓗꓸ ꓧꓪ ꓢꓴ ꓐꓱ ꓪꓽ ꓘꓴ ꓙ꓿ ꓣꓳ ꓬꓰ ꓠ ꓔꓳꓸ ꓫꓵꓽ ꓟꓵˍ ꓠꓯ ꓕꓱ ꓟ ꓬꓲ ꓟ ꓗꓪ ꓐꓰ ꓢꓴ ꓐꓱ ꓶ ꓠꓬꓲ ꓟꓳ ꓓꓳ ꓛꓱꓼ ꓡ ꓝꓲ ꓐꓯ ꓓꓳ ꓟ ꓐꓲ ꓓꓴ ꓬꓰ ꓐꓯ ꓓꓳ ꓟ ꓕꓱ ꓡꓱ ꓥꓳ꓿ ꓪꓴꓸ ꓟ ꓑꓶꓸ ꓓꓴ ꓠꓲ ꓥ ꓠꓴ ꓪꓽ ꓔꓯ ꓞꓳ ꓜꓳ ꓢꓴ ꓔꓯ ꓠꓲꓹ ꓠꓵ ꓥ꓾ ꓠꓴ ꓪꓽ ꓔꓯ ꓗꓸ ꓧꓪ ꓢꓴ ꓐꓱ ꓶ ꓪꓽ ꓘꓴ ꓙ ꓥ꓿ ꓮ ꓠꓯ ꓣꓳ ꓔꓯ ꓗꓸ ꓧꓪ ꓢꓴ ꓔꓯ ꓪꓽ ꓘꓴ ꓙ ꓕꓽ ꓐꓯ ꓟꓴ ꓦ ꓑ ꓟ ꓥ꓿ ꓮ ꓡꓲ ꓬꓲ ꓔ ꓖꓪ ꓓꓵ ꓕꓽ ꓬꓲ ꓕꓲ ꓕꓲ ꓣꓳ ꓟ ꓔꓯ ꓠꓽ ꓮ ꓡꓲ ꓐꓯ ꓔꓳ ꓕꓽ ꓢꓲ ꓜꓳꓽ ꓡ ꓥ ꓢꓶ꓾ ꓮ ꓡꓲ ꓒꓳꓹ ꓖꓶ ꓕꓽ ꓢꓲ ꓬꓲ ꓔꓯ ꓧꓪꓸ ꓬꓰ ꓡ ꓥ ꓢꓶ ꓓꓵꓽ ꓙꓽ ꓙꓽ ꓫꓬ ꓕꓲ ꓦꓬꓼ ꓟꓽ ꓬꓲ ꓟꓶ ꓕꓳ ꓠꓬ ꓩꓴ ꓠꓲ ꓕꓲ ꓗꓯ ꓥꓳ ꓡꓰ꓿ ꓪꓴꓸ ꓡꓰ ꓗ ꓡ ꓖꓳ ꓡꓱ ꓥ ꓟꓲ ꓕꓲ ꓗꓪ ꓠꓽ ꓠꓲ ꓕꓲ ꓐꓯ ꓠꓴ ꓔꓯ ꓞꓳ ꓜꓳ ꓢꓴ ꓔꓯ ꓠꓲꓹ ꓠꓵ ꓢꓲ ꓠꓴ ꓔꓯ ꓗꓸ ꓧꓪ ꓢꓴ ꓔꓯ ꓐꓱ ꓶ ꓪꓽ ꓘꓴ ꓙ ꓕꓲ ꓐꓯ ꓠꓲ ꓠꓴ ꓟ ꓫꓬꓹ ꓧꓪ ꓐꓴ ꓠꓲꓸ ꓟꓲ ꓗꓪ ꓑꓳꓸ ꓣꓳ ꓬꓰ ꓠꓹ ꓟ ꓟꓬꓱꓽ ꓠꓽ ꓠꓲ ꓕꓱ ꓡꓱ ꓜꓳꓽ ꓫꓵꓽ ꓥ ꓐꓷ ꓡꓯꓼ ꓫꓵ ꓪꓽ ꓘꓴ ꓙ ꓓꓴ ꓬꓰ ꓕꓱ ꓡꓱ ꓐꓯ ꓠꓲꓹ ꓫꓵ ꓥ꓿ ꓡꓴꓽ ꓘꓹ ꓞꓳ ꓕꓱ 27 ꓝꓲ ꓗꓪ ꓐꓯ ꓖꓳ ꓡꓱ ꓔꓲ ꓐꓯ ꓔ ꓥ꓾ ꓠꓴ ꓪꓽ ꓔꓯ ꓞꓳ ꓜꓳ ꓢꓴ ꓔꓯ ꓠꓲꓹ ꓠꓵ ꓢꓲ ꓠꓴ ꓪꓽ ꓔꓯ ꓠꓲꓹ ꓜꓳ ꓢꓴ ꓔꓯ ꓙꓽ ꓟ ꓬꓰ ꓖꓶ꓾ ꓠꓴ ꓪꓽ ꓔꓯ ꓙꓱꓽ ꓢꓴ ꓔꓯ ꓶꓼ ꓥꓳ ꓙꓱꓽ ꓖꓶ꓾ ꓠꓴ ꓪꓽ ꓔꓯ ꓘꓶꓻ ꓙꓵ ꓢꓴ ꓐꓱ ꓪꓽ ꓘꓴ ꓙ ꓕꓱ ꓡꓱ ꓐꓯ ꓐꓷ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓓꓵꓽ ꓙꓽ ꓠꓬꓲ ꓕꓽ ꓟ ꓥ ꓡꓱ ꓟꓲ ꓟꓵ ꓕꓲ ꓚꓳ ꓡꓳ ꓡꓱꓸ ꓗꓪ ꓘꓶꓻ ꓡꓶꓽ ꓓꓴ ꓐꓯ ꓓꓴ ꓟ ꓠꓽ ꓠꓲ ꓮꓸ ꓓꓲꓽ ꓡꓰ ꓔꓳꓹ ꓜꓳꓽ ꓔꓬ ꓘꓶꓻ ꓙꓵ ꓢꓴ ꓐꓯ ꓠꓴ ꓡꓰ ꓐꓯ ꓖꓴ ꓟꓽ ꓓ꓿ ꓕꓲ ꓠꓬꓲ ꓕꓲ ꓠꓬꓲ ꓢꓰꓼ ꓡꓯꓽ ꓘꓳ ꓠꓴ ꓔꓽ ꓔꓽ ꓐꓴ ꓑ ꓙꓽ ꓓꓴ ꓟ ꓢꓯꓼ ꓡꓰ ꓠꓲꓸ ꓠꓲ ꓬꓲꓼ ꓟꓶ ꓟꓽ ꓓ꓿ ꓮꓽ ꓟꓬꓹ ꓧꓪ ꓗꓷ ꓡꓰꓳ ꓟꓶ ꓥ꓿ ꓠꓲꓸ ꓟꓲ ꓗꓪ ꓛꓲ ꓖꓽ ꓟꓶ ꓓꓰ ꓕꓲ ꓚꓳ ꓡꓳ ꓗꓪ ꓠꓽ ꓠꓲ ꓢꓰꓼ ꓮꓽ ꓧꓳ ꓓꓴ ꓟ ꓠꓲ ꓟꓽ ꓠꓽ ꓬꓹ ꓙꓳ꓿ ꓮ ꓡꓲ ꓐꓯ ꓪꓴꓸ ꓟ ꓑꓶꓸ ꓓꓴ ꓠꓲ ꓪꓴꓸ ꓟ ꓔꓯ ꓠꓽ ꓠꓲ ꓣꓳ ꓐꓴ ꓮ ꓡꓲ ꓠꓬꓲ ꓔ ꓐꓯ ꓠꓽ ꓪꓽ ꓡꓰ ꓪꓽ ꓡꓰ ꓘꓴ ꓙ ꓙꓳ ꓠꓲꓹ ꓟ ꓫꓵ ꓟꓽ ꓐ ꓡꓳ꓿ ꓠꓲꓹ ꓠꓴ ꓟ ꓫꓵ ꓧꓪ ꓐꓴ ꓥꓳ ꓡꓰ ꓣꓳ ꓫꓵꓽ ꓣꓳ ꓪꓴꓽ ꓮꓽ ꓙꓵ ꓟ ꓮꓽ ꓔꓳ ꓔꓳ ꓡꓯꓽ ꓡꓯꓽ ꓟ ꓗꓪ ꓫꓵꓻ ꓖꓴ ꓡ ꓕꓽ ꓠꓽ ꓠꓲ ꓪꓽ ꓘꓴ ꓙ ꓢꓲꓽ ꓕꓽ ꓐꓯ ꓢꓲꓽ ꓙꓱꓽ ꓡꓰ ꓙꓱꓽ ꓗꓷ ꓡ ꓓꓴ ꓣꓳ ꓟꓶ ꓥ꓿ ꓪꓴꓸ ꓡꓰ ꓡ ꓐꓯ ꓖꓶ ꓕꓱ ꓗꓪ ꓠꓽ ꓠꓲ ꓕꓱ ꓟꓽ ꓐꓯ ꓐꓷ ꓞꓳ ꓜꓳ ꓢꓴ ꓔꓯ ꓠꓲꓹ ꓠꓵ ꓢꓲ ꓠꓬꓲ ꓠꓴ ꓪꓽ ꓔꓯ ꓠꓲꓹ ꓜꓳ ꓢꓴ ꓔꓯ ꓙꓲˍ ꓟ ꓬꓲ ꓖꓶ ꓟꓽ ꓥ ꓐꓯ ꓕꓲ ꓐꓯ ꓗꓳ ꓑꓳ ꓗꓳ ꓑꓳ ꓡꓯꓼ ꓫꓵ ꓛꓳꓽ ꓠꓹ ꓠꓲ ꓟꓶ ꓥ꓿ ꓠꓴ ꓔꓯ ꓟꓽ ꓙꓲˍ ꓢꓴ ꓔꓯ ꓠꓽ ꓠꓲ ꓠꓴ ꓠꓲ ꓬꓲ ꓔꓯ ꓙꓲˍ ꓟ ꓬꓲ ꓟꓳꓸ ꓖꓶˍ ꓕꓽ ꓠꓽ ꓬꓲ ꓪꓴꓸ ꓘꓰꓸ ꓟ ꓗꓪ ꓥꓳ ꓡꓰ ꓘꓴ ꓟꓶ ꓜꓲ ꓕꓲ ꓟ ꓚꓰꓹ ꓖꓶˍ ꓟ ꓡꓰ ꓐꓰ ꓗ ꓡ ꓥ ꓕꓲ ꓐꓯ꓿ ꓪꓴꓸ ꓟ ꓑꓶꓸ ꓓꓴ ꓠꓲꓹ ꓠꓴ ꓟ ꓫꓬꓹ ꓧꓪ ꓐꓴ ꓠꓲꓹ ꓟꓲ ꓮꓽ ꓟꓲ ꓫꓵ ꓟꓲ ꓓꓽ ꓥ ꓫꓸ ꓪ ꓘꓶꓽ ꓕꓲ ꓘꓶꓽ ꓑ ꓙꓽ ꓥ ꓔꓯ ꓮ ꓡꓲ ꓐꓯ ꓡꓲ ꓐꓯ ꓗꓹ ꓝꓲ ꓪꓴꓸ ꓡꓰ ꓡ ꓐꓯ ꓖꓶ ꓥ ꓠꓽ ꓠꓲ ꓟꓽ ꓜꓳꓽ ꓪ ꓡꓰ ꓬꓰ ꓢꓲ ꓥ ꓛꓬ ꓖꓴ ꓬꓲ ꓮꓽ ꓓꓴ ꓥ ꓕꓲ ꓐꓯ ꓥ ꓗꓷ ꓠꓲꓹ ꓘꓪ ꓫꓸ ꓠꓲꓹ ꓠꓴ ꓟ ꓫꓬꓹ ꓧꓪ ꓐꓴ ꓟꓽ ꓥ꓿ ꓥ ꓠꓽ ꓠꓲ ꓪꓴꓸ ꓡꓰ ꓠꓽ ꓟꓽ ꓬꓰ ꓡ ꓟ ꓥ ꓟꓽ ꓥꓳ ꓓ ꓥ ꓐꓯ ꓡꓰ ꓕꓽ ꓐꓯ ꓗꓹ ꓠꓴ ꓔꓯ ꓬꓲ ꓮ ꓡꓳ ꓫꓵꓽ ꓥꓳ ꓡꓰ꓿ ꓪꓴꓸ ꓡꓰ ꓥ ꓟꓲ ꓔꓯ ꓢꓳ ꓓꓴ ꓙꓳ ꓓꓴ ꓕꓲ ꓘꓶꓽ ꓟ ꓠꓽ ꓕꓲ ꓡꓰ ꓥꓳ꓿ ꓮ ꓛꓳꓽ ꓒꓯꓹ ꓕꓲ ꓣꓳ ꓟ ꓠꓽ ꓕꓲ ꓐꓯ ꓥ ꓠꓽ ꓠꓲ ꓟꓽ ꓥꓳ꓾ ꓥ ꓠꓽ ꓠꓲ ꓡꓳ ꓡꓳ ꓕꓲ ꓐꓱ ꓫꓵꓽ ꓥꓳ꓿ ꓪꓴꓸ ꓡꓰ ꓡ ꓐꓯ ꓖꓶ ꓥ ꓟꓽ ꓥꓳ ꓐꓯ ꓡꓰ ꓠꓲ ꓥ ꓠꓽ ꓪꓴ-ꓢ ꓤ ꓠꓴ ꓥ ꓟ ꓑꓶꓸ ꓓꓴ ꓥ ꓬꓲ ꓔꓬ ꓗꓪ ꓙꓰ ꓢꓲ ꓠꓲ ꓥ ꓛꓬ ꓖꓴ ꓬꓲ ꓮ ꓬꓲ ꓓꓴ ꓥ꓿ ꓥ ꓛꓬ ꓣꓳ ꓟ ꓕꓱ ꓡꓱ ꓖꓳ ꓑꓳꓸ ꓠꓽ ꓣꓳ ꓫꓱꓸ ꓪꓽ ꓧꓳ ꓡꓯ ꓟꓽ ꓡꓯꓼ ꓒꓯꓹ ꓧꓪ ꓧꓳ ꓡꓯ ꓟꓽ ꓐꓯ ꓬꓲ ꓓꓴ ꓥꓳ ꓕꓲ ꓐꓯ ꓮꓽ ꓘꓶꓸ ꓠꓲꓹ ꓘꓪ ꓫꓸ ꓠꓲꓹ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓳ ꓟ ꓡꓰ ꓐꓰ ꓬꓰ ꓐ ꓡ ꓠꓹ ꓟ ꓐꓱ ꓠꓽ ꓠꓲ ꓕꓲ ꓐꓱ ꓕꓱ ꓠꓴ ꓪꓽ ꓔꓯ ꓙꓱꓽ ꓢꓴ ꓔꓯ ꓠꓽ ꓠꓲ ꓬꓲ ꓔꓯ ꓠꓽ ꓠꓲ ꓕꓽ ꓙꓱꓽ ꓖꓴ ꓟ ꓥ ꓪꓽ ꓘꓴ ꓙ ꓖꓴ ꓕꓲ ꓐꓯ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓗꓳꓸ ꓑꓳꓸ ꓔ ꓑꓳꓸ ꓔꓯ ꓢꓴ ꓓꓴ ꓮꓽ ꓟꓬꓹ ꓙꓳ꓿ ꓣꓳ ꓤꓶꓻ ꓦꓬꓼ ꓠꓬꓲ ꓠꓯꓸ ꓗꓪ ꓟ ꓥ꓿ ꓣꓳ ꓬꓰ ꓓꓴ ꓟ ꓟꓵꓽ ꓗꓪ ꓚꓳ ꓐꓲ ꓓꓴ ꓬꓰ ꓓꓴ ꓟ ꓠꓽ ꓠꓲ ꓕꓱ ꓟ ꓔꓯ ꓐꓱ ꓫꓬ ꓟ꓿ ꓳ ꓟ ꓑꓶꓸ ꓓꓴ ꓠꓲ ꓠꓲꓸ ꓟꓲ ꓗꓪ ꓚꓳ ꓣꓳ ꓐꓴ ꓔꓯ ꓮꓸ ꓫꓵ ꓬꓰ ꓖꓶ ꓡ ꓐꓯ ꓡꓰ ꓠꓲ ꓟꓽ ꓙꓲˍ ꓟ ꓬꓰ ꓖꓶ ꓡ ꓖꓶ ꓟꓽ ꓙꓲˍ ꓟ ꓕꓽ ꓚꓱꓹ ꓖꓶ꓿ ꓙꓲˍ ꓟ ꓬꓰ ꓖꓶ ꓢꓲ ꓠꓲ ꓬꓲ ꓔꓯ ꓡꓯꓼ ꓫꓵ ꓪꓽ ꓘꓴ ꓙ ꓠꓹ ꓟ ꓐꓱ ꓶ ꓣꓳ ꓟꓵꓽ ꓥ ꓐꓷ꓿ ꓡꓯꓼ ꓫꓵ ꓢꓯꓼ ꓕꓵꓼ ꓙꓰ ꓡꓯ꓿ ꓟꓴꓽ ꓖꓪ ꓡꓲ ꓕꓱ ꓡꓲ ꓝꓲ ꓗꓪ ꓛꓱꓽ ꓛꓱꓽ ꓡꓰ ꓗꓪ ꓛꓲ ꓠꓲꓹ ꓟ ꓦꓶˍ ꓟꓲ ꓚꓱꓸ ꓕꓽ ꓬꓰ ꓠꓴ ꓬꓲꓼ ꓔ ꓖꓴ ꓗꓪ ꓢꓲ ꓡꓲ ꓐꓰ ꓔꓬ ꓢꓲ ꓬꓲ ꓜꓲ ꓓꓵꓽ ꓙꓽ ꓠꓬꓲ ꓕꓲ ꓐꓯ ꓕꓱ ꓥꓳ ꓔꓯ ꓠꓴ ꓬꓲꓼ ꓔ ꓖꓴ ꓗꓪ ꓔꓬ ꓢꓲ ꓬꓲ ꓜꓲ ꓓꓵꓽ ꓙꓽ ꓠꓬꓲ ꓙꓳ꓿ ꓳ ꓟ ꓔꓯ ꓮ ꓡꓲ ꓐꓯ ꓐꓯ ꓕꓽ ꓠꓲ ꓥ ꓛꓱꓽ ꓛꓱꓽ ꓠꓲ ꓠꓲꓹ ꓟ ꓦꓶ ꓠꓲ ꓮ ꓡꓲ ꓟꓽ ꓬꓰ ꓗꓹ ꓖꓶ ꓠꓲ ꓚꓱꓸ ꓟ ꓕꓽ ꓬꓰ ꓓꓳ ꓝꓲ ꓙꓳ꓿ ꓠꓲꓸ ꓟꓯꓼ ꓦꓲ ꓢꓲ ꓒꓽ ꓦꓲ ꓢꓲ ꓟ ꓘꓴ ꓠꓯꓸ ꓗꓪ ꓥꓳ ꓡꓰ ꓠꓲꓹ ꓟ ꓦꓶ ꓠꓬ ꓜꓲ ꓢꓲ ꓛꓱꓽ ꓠꓬ ꓜꓲ ꓢꓲ ꓠꓲ ꓦꓲ ꓢꓲ ꓒꓽ ꓔꓯ ꓢꓰꓼ ꓗꓷ ꓢꓴ ꓐꓯ ꓖꓴ ꓟ ꓓ꓿ ꓦꓲ ꓢꓲ ꓟ ꓔꓯ ꓬꓲ ꓧꓶꓽ ꓕꓲ ꓞꓳ ꓩꓴ ꓗꓷ ꓢꓴ ꓡꓰ ꓐꓯ ꓖꓴ ꓟ ꓓ꓿ ꓮꓸ ꓫꓵ ꓑꓶꓸ ꓓꓴ ꓥ ꓛꓱꓽ ꓛꓱꓽ ꓠꓲꓹ ꓟ ꓩꓴ ꓟ ꓗꓪ ꓛꓲ ꓛꓱꓽ ꓠꓬ ꓜꓲ ꓢꓲ ꓠꓲ ꓬꓲ ꓓꓳ ꓡ ꓠꓹ ꓟꓵꓽ ꓗ ꓬꓳ꓿ ꓖꓳ ꓟ ꓑꓶꓸ ꓓꓴ ꓠꓲ ꓕꓲ ꓡꓲ ꓫꓵꓽ ꓠꓯ ꓠꓲ ꓠꓴ ꓪꓽ ꓮ ꓠꓬꓲ ꓗꓪ ꓛꓲ ꓛꓱꓽ ꓛꓱꓽ ꓠꓸ ꓗꓷ ꓡꓰ ꓟꓲ ꓠꓲꓹ ꓟ ꓩꓴ ꓗꓷ ꓚꓱꓹ ꓕꓽ ꓬꓰ ꓟꓽ ꓥ ꓐꓯ꓿ ꓜꓲꓽ ꓦ ꓔꓲ ꓔꓲ ꓡꓰ ꓜꓲꓽ ꓦ ꓳ ꓡꓱ ꓐꓳ ꓗꓷ ꓠꓯ ꓥ ꓠꓴ ꓪꓽ ꓬꓲꓼ ꓔ ꓖꓴ ꓗꓪ ꓔꓬ ꓢꓲ ꓠꓬꓲ ꓢꓲ ꓡꓲ ꓐꓰ ꓓꓵꓽ ꓙ ꓖꓪ ꓠꓬꓲ ꓢꓲ ꓟꓽ ꓥ ꓐꓯ ꓙꓳ꓿ ꓮꓸ ꓫꓵ ꓐꓯ ꓪꓴ-ꓢ ꓬꓲ ꓡꓲ ꓔꓯ ꓧꓳꓹ ꓟꓽ ꓧꓳꓹ ꓬꓲ ꓐꓯ ꓘꓶ ꓔꓯ ꓜꓯꓻ ꓜꓳꓽ ꓜꓯꓻ ꓟꓽ ꓜꓳꓽ ꓐꓯ ꓠꓴ ꓠꓲ ꓔꓱꓹ ꓔꓱꓹ ꓠꓴ ꓓꓵꓽ ꓙ ꓠꓬꓲ ꓢꓲ ꓠꓲ ꓳ ꓟ ꓔꓯ ꓫꓬꓹ ꓔꓱꓹ ꓤ ꓕꓱ ꓡꓱ ꓐꓱ ꓫꓬ ꓠꓯ ꓟꓽ ꓥ꓿ ꓳ ꓟ ꓑꓶꓸ ꓓꓴ ꓠꓴ ꓬꓰ ꓓꓳ ꓡ ꓟ ꓟꓵꓽ ꓠꓽ ꓠꓲ ꓳ ꓥꓪ ꓬꓰ ꓓꓳ ꓡ ꓟ ꓠꓽ ꓠꓲ ꓥ ꓖꓳ ꓡꓱ ꓥ ꓟꓲ ꓥꓪ ꓛꓬ ꓖꓴ ꓬꓲ ꓠꓹ ꓔ ꓐꓯ ꓓꓴ ꓕꓲ ꓕꓲ ꓘꓶꓽ ꓟ ꓠꓽ ꓠꓲ ꓮ ꓔꓲ ꓡꓲ ꓪꓴꓽ ꓓꓴ ꓐꓯ ꓘꓶ ꓥ ꓐꓷ꓿ ꓢꓲ ꓡꓲ ꓐꓰ ꓔꓬ ꓢꓲ ꓬꓲ ꓮꓽ ꓟꓬꓹ ꓧꓪ ꓓꓵꓽ ꓙ ꓠꓬꓲ ꓗꓷꓳ ꓕꓱ ꓡꓱ ꓐꓯ꓿ ꓮ ꓠꓯ ꓮ ꓓꓲꓽ ꓠꓲꓹ ꓗꓪ ꓫꓵˍ ꓟꓽ ꓥ꓿ ꓬꓲꓼ ꓔ ꓖꓴ ꓗꓪ ꓬꓲ ꓮꓽ ꓟꓬꓹ ꓧꓪ ꓓꓵꓽ ꓙ ꓠꓬꓲ ꓢꓲ ꓠꓲ ꓪꓴꓸ ꓡꓰ ꓓꓵꓽ ꓙ ꓠꓬꓲ ꓬꓰ ꓙꓳ꓿ ꓢꓲ ꓡꓲ ꓐꓰ ꓔꓬ ꓢꓲ ꓕꓲ ꓣꓳ ꓡꓰ ꓪꓽ ꓘꓴ ꓡꓯꓼ ꓫꓵ ꓓꓵꓽ ꓙ ꓠꓬꓲ ꓡꓯꓼ ꓫꓵ ꓪꓽ ꓘꓴ ꓓꓵꓽ ꓙ ꓠꓬꓲ ꓬꓰ ꓕ ꓠꓽ ꓠꓲ ꓮ ꓡꓲ ꓔ ꓐꓯ ꓔ ꓳ ꓥ ꓠꓲ ꓔꓲ ꓛꓬ ꓬꓳ ꓐꓯ ꓢꓲ ꓠꓲ ꓬꓲ ꓠꓹ ꓔ ꓐꓷˍ꓿ ꓳ ꓕꓽ ꓢꓲ ꓠꓲ ꓥ ꓠꓴ ꓠꓬꓲ ꓫꓵꓸ ꓜꓲ ꓡ ꓕꓽ ꓡꓰ ꓫꓸ ꓪ ꓕꓱ ꓧꓳꓽ ꓢꓲ ꓡꓯꓼ ꓒꓯꓹ ꓧꓪ ꓧꓳ ꓙꓲ ꓥ ꓕꓱ ꓡꓱ ꓓꓵꓽ ꓙ ꓟꓶ ꓡꓳ ꓙꓳ꓿ ꓳ ꓟ ꓡꓰ ꓐꓰ ꓕꓲ ꓡꓬ ꓠꓲ ꓠꓴ ꓟ ꓫꓬꓹ ꓧꓪ ꓐꓴ ꓕꓲ ꓟ ꓥꓳ꓿ ꓬꓲ ꓟ ꓟꓵꓽ ꓗꓪ ꓚꓳ ꓐꓲ ꓓꓴ ꓗꓷ ꓡ ꓠꓹ ꓟ ꓐꓱ ꓶ ꓠꓽ ꓠꓲ ꓣꓳ ꓠꓲ ꓡꓯꓼ ꓫꓵ ꓬꓰ ꓟꓸ ꓖꓶ ꓡꓯ꓿ ꓬꓲ ꓮ ꓕꓲ ꓛꓱꓽ ꓗꓪ ꓡꓰ ꓓꓵꓽ ꓙ ꓬꓲ ꓓꓵꓽ ꓙ ꓝꓲ ꓣꓳ ꓕꓲ ꓛꓱꓽ ꓗꓪ ꓠꓽ ꓠꓲ ꓐꓲ ꓓꓴ ꓬꓰ ꓟꓳꓸ ꓖꓶ ꓠꓹ ꓟ ꓐꓱ ꓶ ꓡꓯꓼ ꓫꓵ ꓢꓯꓼ ꓕꓵꓼ ꓠꓹ ꓙꓲꓽ ꓙꓳ ꓐꓷ꓿ ꓡꓴꓽ ꓘꓹ 6 ꓕꓱ 31 ꓝꓲꓸ ꓗꓪ ꓠꓬ ꓠꓴ ꓪꓽ ꓔꓯ ꓢꓴ ꓡꓰ ꓮ ꓡꓲ ꓬꓰ ꓖꓶ ꓡ ꓝꓲ ꓠꓲꓹ ꓫꓵˍ ꓠꓬ ꓠꓴ ꓪꓽ ꓟꓲ ꓬꓲ ꓔꓯ ꓖꓳ ꓡꓱ ꓬꓰ ꓖꓶ ꓕꓱ ꓡꓱ ꓐꓯ꓿ ꓪꓴꓸ ꓟ ꓑꓶꓸ ꓓꓴ ꓥ ꓠꓴ ꓪꓽ ꓔꓯ ꓢꓴ ꓡꓰ ꓮ ꓡꓲ ꓬꓰ ꓖꓶ ꓡ ꓝꓲ ꓠꓲꓹ ꓫꓵˍ ꓠꓬ ꓠꓴ ꓟꓲ ꓬꓲ ꓔꓯ ꓖꓳ ꓡꓱ ꓬꓰ ꓖꓶ ꓐꓱ ꓡꓰ ꓗꓷ꓿ ꓪꓴꓸ ꓟ ꓑꓶꓸ ꓓꓴ ꓠꓲ ꓳ ꓥ ꓠꓽ ꓠꓲ ꓬꓲ ꓔꓯ ꓟꓽ ꓛ ꓡꓰ ꓛ ꓣꓳ ꓐꓯ ꓕꓽ ꓠꓽ ꓬꓲ ꓥ ꓔꓯ ꓳ ꓥ ꓖꓶ ꓛ ꓣꓳ ꓟꓽ ꓥ ꓐꓯ ꓕꓽ ꓠꓽ ꓠꓲ ꓮ ꓠꓬ ꓗꓹ ꓛꓲ ꓗꓷ꓿ ꓟꓽ ꓥ ꓠꓲꓸ ꓟꓲ ꓟꓴ ꓪꓽ ꓧꓳ ꓡꓰ ꓢꓸ ꓠꓯ ꓟꓴ ꓪꓽ ꓧꓳ ꓡꓰ ꓒꓬꓱꓽ ꓠꓽ ꓐ ꓡꓱ ꓞꓽ ꓐ ꓡꓱ ꓥꓳ ꓡꓰ꓿ ꓕꓲ ꓣꓳ ꓣꓳ ꓔꓯ ꓠꓲꓹ ꓢꓲꓽ ꓧꓪ ꓕꓽ ꓠꓽ ꓠꓲ ꓟꓽ ꓥ ꓕꓲ ꓛꓱꓽ ꓡ ꓠꓬ ꓕꓽ ꓗꓳꓸ ꓛꓱꓽ ꓖꓰ ꓟꓴ ꓢꓲ ꓗꓳꓸ ꓛꓱꓽ ꓡ ꓐꓯ ꓕꓲ ꓛꓱꓽ ꓖꓰ ꓫꓵ ꓟꓳꓻ ꓡꓰ ꓟꓽ ꓟꓳꓻ ꓪ ꓡꓰ ꓪꓴꓸ ꓡꓰ ꓗꓹ ꓬꓰ ꓡꓰ꓿ ꓥ ꓤꓶꓻ ꓦꓬꓼ ꓠꓬꓲ ꓠꓽ ꓠꓲ ꓮꓸ ꓓꓲꓽ ꓗꓹ ꓠꓬꓲ ꓟꓽ ꓠꓴ ꓪꓽ ꓔꓯ ꓠꓽ ꓠꓲ ꓥ ꓟꓽ ꓢꓷꓸ ꓔ ꓟꓲ ꓗꓳ ꓓꓱꓽ ꓟꓲ ꓢꓷꓸ ꓔ ꓠꓯ ꓟꓽ ꓥ꓿ ꓤ ꓟꓶ ꓡꓯꓸ ꓕꓲ ꓞꓲꓼ ꓡꓰ ꓥꓳ ꓡꓰ ꓕꓲ ꓣꓳ ꓟ ꓔꓯ ꓪꓽ ꓬꓰ ꓐꓯ ꓖꓳ ꓣꓳ ꓟ ꓔꓯ ꓟꓽ ꓪꓽ ꓬꓰ꓾ ꓖꓳ ꓣꓳ ꓟ ꓔꓯ ꓪꓽ ꓬꓰ ꓗꓳ ꓣꓳ ꓟ ꓔꓯ ꓟꓽ ꓪꓽ ꓬꓰ ꓢꓲ ꓠꓲ ꓟꓽ ꓥ꓿ ꓪꓴꓸ ꓡꓰ ꓖꓳ ꓣꓳ ꓟ ꓡ ꓐꓯ ꓕꓲ ꓛꓱꓽ ꓛꓲ꓾ ꓕꓲ ꓣꓳ ꓟ ꓡ ꓐꓯ ꓕꓲ ꓛꓱꓽ ꓛꓲ ꓮꓸ ꓓꓲꓽ ꓔꓲ ꓬꓰ ꓠꓬꓲ ꓟꓽ ꓠꓲ ꓠꓴ ꓟ ꓫꓬꓹ ꓧꓪ ꓐꓴ꓿ ꓮ ꓬꓲ ꓟꓽ ꓙꓽ ꓜꓲꓼ ꓠꓲ ꓟꓽ ꓥ꓿ ꓠꓬꓹ ꓓꓴ ꓕꓲ ꓑ ꓤ ꓟ ꓗꓪ ꓠꓲ ꓠꓴ ꓟ ꓫꓬꓹ ꓧꓪ ꓐꓴ꓿ ꓣꓳ ꓗꓳꓸ ꓑꓳꓸ ꓕ ꓑꓳꓸ ꓮ ꓐꓲ ꓓꓴ ꓬꓰ ꓟꓳꓸ ꓖꓶ ꓠꓹ ꓟ ꓐꓱ ꓶ ꓠꓲꓸ ꓟꓲ ꓢꓯꓸ ꓔꓬ ꓓꓴ ꓕꓲ ꓑ ꓟ ꓬꓰ ꓡꓯ ꓠꓲ ꓠꓴ ꓟ ꓫꓬꓹ ꓧꓪ ꓐꓴ꓿ ꓮ ꓡꓲ ꓔ ꓐꓯ ꓕꓽ ꓦꓬꓼ ꓠꓬꓲ ꓮꓽ ꓘꓶꓸ ꓟꓽ ꓙꓳ꓿ ꓥ ꓠꓽ ꓠꓲ ꓕꓲ ꓕꓲ ꓐꓯ ꓡꓳ ꓫꓬꓹ꓿ ꓪꓴꓸ ꓑꓶꓸ ꓓꓴ ꓠꓲ ꓦꓬꓼ ꓠꓬꓲ ꓠꓲ ꓮꓽ ꓟꓬꓹ ꓟꓽ ꓙꓳ ꓬꓰꓳ꓿ ꓪꓴꓸ ꓟ ꓑꓶꓸ ꓓꓴ ꓠꓲ ꓠꓴ ꓥ ꓮ ꓡꓲ ꓕꓲ ꓑ ꓟ ꓠꓴ ꓦꓬꓼ ꓠꓬꓲ ꓟ ꓔꓯ ꓪꓴ-ꓢ ꓠꓲ ꓧꓳꓽ ꓔꓯ ꓬꓰ ꓐꓯ ꓓꓴ ꓟ ꓣꓳ ꓟꓽ ꓢꓷꓸ ꓔ ꓠꓲ ꓠꓴ ꓟ ꓫꓬꓹ ꓧꓪ ꓐꓴ꓿ ꓓꓵꓽ ꓙꓽ ꓠꓬꓲꓸ ꓕꓽ ꓠꓽ ꓠꓲ ꓬꓲ ꓙꓵꓻ ꓟꓯꓼ ꓔꓲ ꓙꓳ ꓥ ꓠꓽ ꓠꓲꓸ ꓟꓲ ꓟꓽ ꓠ ꓟꓽ ꓒꓬꓽ ꓠꓬ ꓓꓵꓽ ꓙꓽ ꓟꓶ ꓥꓳ꓿ ꓖꓳ ꓡꓱ ꓥ ꓟꓲ ꓟꓽ ꓥ ꓠꓲ ꓠꓴ ꓟ ꓫꓬꓹ ꓧꓪ ꓐꓴ꓿ ꓠꓯꓸ ꓔꓬ ꓟ ꓡꓽ ꓢꓯꓹ ꓡꓰ ꓐꓰ ꓔ ꓥ꓿ ꓣꓳ ꓤꓶꓻ ꓦꓬꓼ ꓠꓬꓲ ꓕꓱ ꓟ ꓔꓯ ꓠꓽ ꓠꓲ ꓠꓯꓸ ꓔꓬ ꓥ꓿ ꓖꓳ ꓟ ꓑꓶꓸ ꓓꓴ ꓠꓲ ꓮ ꓕꓽ ꓕꓲ ꓑ ꓣꓳ ꓤꓶꓻ ꓦꓬꓼ ꓠꓬꓲ ꓡꓳꓹ ꓬꓰˍ ꓟꓲ ꓣꓳ ꓬꓲ ꓦꓲ ꓔ ꓟ ꓐꓲ ꓓꓴ ꓠꓽ ꓠꓲ ꓗꓸ ꓠꓯꓸ ꓢ ꓢꓴ ꓐꓱ ꓶ ꓚ ꓓꓴ ꓒꓬꓱꓼ ꓡ ꓝꓲ ꓐꓯ ꓓꓳ ꓟ ꓕꓲ ꓕꓲ ꓢꓯꓼ ꓖꓶ ꓠꓲꓹ ꓫꓵ ꓥ꓿ ꓟ-ꓕꓲ 7 ꓕꓱ 24 ꓝꓲ ꓗꓪ ꓖꓳ ꓡꓱ ꓠꓬꓲ ꓮꓽ ꓟ ꓥ ꓟꓲ ꓥꓪ ꓐꓯ ꓘꓶ ꓕꓱ ꓟꓬ ꓟ ꓔꓯ ꓑ ꓙꓽ ꓢꓲ ꓞꓳ ꓬꓰ ꓢꓴ ꓠꓽ ꓡꓳ ꓓꓰ ꓕꓯꓽ ꓢꓲ ꓗꓪ ꓦꓲ ꓫꓬꓹ ꓢꓴ ꓢꓷꓸ ꓠꓲ ꓙꓳ ꓢꓴ ꓕꓲ ꓣꓳ ꓡꓰ ꓐꓰ ꓗꓹ ꓡꓳ꓿ ꓮ ꓕꓱ ꓟ ꓐꓰ ꓠꓽ ꓠꓲ ꓗꓴꓸ ꓙꓲˍ ꓟꓽ ꓙꓳˍ ꓡꓰ ꓕꓲ ꓐꓰ ꓓꓵꓽ ꓙꓽ ꓟꓶˍ ꓥꓳ ꓟꓽ ꓥ꓿ ꓖꓳ ꓡꓱ ꓥ ꓟꓲ ꓖꓳ ꓟ ꓟꓸ ꓟꓲ ꓔꓯ ꓟꓽ ꓚ ꓟꓲ ꓟꓲ ꓠꓽ ꓠꓲ ꓠꓲꓸ ꓟꓲ ꓥ ꓐꓯ ꓘꓶ ꓕꓱ ꓟ ꓗꓪ ꓚꓳ ꓐꓲ ꓓꓴ ꓬꓰ ꓟꓽ ꓥ ꓐꓯ ꓢꓲ ꓠꓲ ꓟꓸ ꓖꓶ ꓟ ꓐꓯ ꓘꓶ ꓬꓲ ꓪꓴꓸ ꓗꓪ ꓚꓳ ꓡꓳꓹ ꓬꓰ ꓗꓪ ꓛꓲ ꓠ ꓠꓹ ꓢꓲ ꓠꓬꓲ ꓐꓯ ꓘꓶ ꓕꓱ ꓟꓬ ꓟ ꓔꓯ ꓑ ꓙꓽ ꓢꓲ ꓐꓯ ꓓꓳ ꓖꓳ ꓕꓲ ꓘꓶ ꓔꓯ ꓐꓯ ꓠꓲꓹ ꓫꓵˍ ꓡꓳ꓿ ꓥꓳ ꓡꓰ ꓐꓯ ꓘꓶ ꓖꓳ ꓕꓲ ꓘꓶ ꓔꓯ ꓐꓯ ꓠꓲꓹ ꓫꓵ ꓫꓵ ꓥ꓿ ꓗꓳꓸ ꓗꓪ ꓢꓲ ꓒꓽ ꓬꓰ-ꓢꓴ ꓡꓰ ꓔꓯ ꓥꓳ ꓟꓸ ꓖꓶ ꓟ ꓐꓯ ꓘꓶ ꓔꓯ ꓐꓱ ꓫꓵ ꓟꓽ ꓥ꓿ ꓠꓲꓸ ꓟꓲ ꓪꓴ-ꓢ ꓐꓯ ꓘꓶ ꓬꓲ ꓚꓰ ꓗꓪ ꓚꓳ ꓕꓱ ꓡꓱ ꓚ ꓩꓴ ꓡ ꓟ ꓕꓲ ꓚꓱꓹ ꓡꓱꓸꓼ ꓔꓯ ꓠꓴ ꓑ ꓙꓽ ꓡꓰ ꓢꓲ ꓠ ꓠꓹ ꓢꓲ ꓞꓳ ꓬꓰ ꓢꓴ ꓠꓬ ꓡꓳ ꓓꓰ ꓑꓸ ꓕꓯꓽ ꓢꓲ ꓗꓪ ꓦꓲ ꓫꓬꓹ ꓢꓴ ꓡꓰ ꓐꓰ ꓗꓹ ꓡꓳ꓿ ꓙꓲ-ꓢꓴ ꓠꓯꓸꓼ ꓗꓪ ꓦꓲ ꓕꓶꓻ ꓡꓰ ꓟ ꓞꓳ ꓤ ꓥ ꓐꓯ ꓠꓴ ꓟ ꓕꓱ ꓡꓱ ꓔꓲ ꓐꓯ ꓠꓲꓹ ꓫꓵ ꓥ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓙꓲ-ꓢꓴ ꓠꓯꓸꓼ ꓗꓪ ꓢꓷꓸ ꓠꓲꓹ ꓜꓳ ꓢꓴ ꓠꓴ ꓬꓰˍ ꓟ ꓟꓵꓽ ꓗꓪ ꓐꓲ ꓓꓴ ꓬꓰ ꓡꓯ ꓐꓰ ꓢꓯꓼ ꓖꓶ ꓠꓲꓹ ꓫꓵˍ ꓡꓳ꓿ ꓠꓬꓲꓸ ꓠꓬꓲ ꓟꓶꓼ ꓘꓶꓽ ꓗꓪ ꓠꓲꓹ ꓠꓴ ꓟ ꓫꓵꓽ ꓤ ꓧꓪ ꓤ ꓐꓴ ꓕꓲ ꓧꓪꓹ ꓙꓳ ꓕꓽ ꓠꓽ ꓠꓲ ꓟꓶ ꓥ꓿ ꓡꓯꓼ ꓫꓵ ꓔꓲ ꓟꓸ ꓪꓴ-ꓢ ꓠꓲ ꓟꓸ ꓖꓪ ꓐꓯ ꓔꓯ ꓥꓳ ꓙꓳ ꓙꓳ ꓗꓷ ꓬꓰ ꓕꓽ ꓠꓲ ꓠꓴ ꓪꓽ ꓣꓳ ꓔꓯ ꓮꓽ ꓘꓶꓸ ꓔꓯ ꓟꓽ ꓣꓳ ꓬꓰ ꓥ ꓢꓶ ꓐꓯ ꓠꓯ ꓥ꓿ ꓮꓳ ꓡꓲ ꓡ ꓐꓯ ꓖꓶ ꓠꓲ ꓡꓯꓼ ꓫꓵ ꓔꓲ ꓐꓯ ꓢ ꓠꓬꓲ ꓠꓲ ꓠꓴ ꓟ ꓫꓬꓹ ꓧꓪ ꓐꓴ ꓮꓽ ꓢꓳ ꓑ ꓐꓯ ꓡꓰ ꓐꓯ ꓥꓳ꓿ ꓤ ꓠꓱ ꓕꓲ ꓣꓳ ꓬꓰ ꓓꓳ ꓡ ꓟ ꓟꓵꓽ ꓐꓰ ꓞꓳ ꓟꓳꓽ ꓕꓲ ꓣꓳ ꓬꓰ ꓓꓳ ꓡ ꓟ ꓐꓱ ꓶ ꓠꓽ ꓠꓲ ꓟꓵꓽ ꓠꓽ ꓠꓲ ꓮꓽ ꓟꓯꓹ ꓣꓳ ꓔꓲ ꓦ ꓡꓰ ꓐꓯ ꓠꓯ ꓖꓶ ꓟꓽ ꓥ꓿ ꓪꓴꓸ ꓐꓳ ꓓꓴ ꓤ ꓠꓱ ꓕꓲ ꓣꓳ ꓬꓲ ꓬꓰ ꓓꓳ ꓡ ꓟ ꓐꓲ ꓓꓴ ꓕꓽ ꓠꓽ ꓠꓲ ꓮꓸ ꓫꓵ ꓐꓲ ꓓꓴ ꓥ ꓐꓯ ꓕꓽ ꓕꓲ ꓕꓲ ꓑꓹ ꓢꓰꓼ ꓡꓯꓽ ꓘꓳ ꓕꓽ ꓦ ꓑꓹ ꓕꓯ ꓪꓽ ꓧꓳ ꓙꓽ ꓥ ꓠꓲ ꓠꓴ ꓟ ꓫꓬꓹ ꓧꓪ ꓐꓴ꓿ ꓮ ꓕꓽ ꓠꓽ ꓠꓲ ꓕꓲ ꓕꓲ ꓑꓹ ꓗꓪ ꓒ ꓫꓵ ꓓꓶꓽ ꓗꓸ ꓡꓰ ꓠꓲ ꓦ ꓑꓹ ꓣꓳ ꓔꓯ ꓮ ꓟꓽ ꓐꓯ ꓡ ꓚꓰꓼ ꓥ꓿ ꓮ ꓕꓽ ꓠꓽ ꓠꓲ ꓕꓲ ꓕꓲ ꓑꓹ ꓗꓪ ꓬꓲ ꓔꓯ ꓬꓲ ꓐꓴ ꓡꓰ ꓓꓶꓽ ꓗꓸ ꓥ ꓟꓲ ꓬꓲ ꓠꓻ ꓓꓴ ꓖꓳ ꓟ ꓔꓯ ꓬꓲ ꓟꓲ ꓡꓰ꓿ ꓖꓳ ꓟ ꓘꓴꓽ ꓠꓯꓸꓼ ꓗꓪ ꓠꓽ ꓠꓲ ꓠꓲꓸ ꓟꓲ ꓮꓽ ꓐꓽ ꓮ ꓟ ꓣꓱꓽ ꓢꓴ ꓐꓴ ꓠꓽ ꓠꓲ ꓤ ꓠꓱ ꓟ ꓒ ꓢꓰꓼ ꓡꓯꓽ ꓘꓳ ꓐꓯ ꓡꓯꓽ ꓘꓳ ꓗꓸ ꓡꓳ ꓐꓯ ꓕꓽ ꓠꓽ ꓠꓲ ꓮꓽ ꓐꓽ ꓮ ꓟ ꓠꓲꓹ ꓢꓲꓽ ꓮꓽ ꓧꓳ ꓢꓲ ꓦ ꓒꓴ ꓬꓲ ꓦ ꓟꓽ ꓕꓱ ꓮꓽ ꓧꓳ ꓢꓲ ꓡꓰ ꓐꓯ ꓖꓴ ꓟꓽ ꓓ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓕꓱ ꓟ ꓠꓽ ꓠꓲ ꓣꓳ ꓤꓲ ꓦꓬꓼ ꓠꓬꓲ ꓠꓯꓸꓼ ꓗꓪ ꓐꓲ ꓓꓴ ꓟꓽ ꓗꓷ ꓬꓰꓳ꓿ ꓖꓳ ꓟ ꓑꓶꓸ ꓓꓴ ꓠꓴ ꓐꓲ ꓓꓴ ꓬꓰ ꓠꓹ ꓟ ꓐꓱ ꓶ ꓠꓬ ꓤ ꓠꓱ ꓤ ꓥ ꓕ ꓑꓳꓸ ꓔꓯ ꓠꓴ ꓡꓳꓸ ꓟꓳꓻ ꓕꓯ ꓠꓴ ꓡꓰ ꓟꓸ ꓜ ꓕꓽ ꓠꓽ ꓠꓲ ꓠꓴ ꓤ ꓠꓱ ꓥꓳ ꓐꓯ ꓓꓳ ꓟ ꓔꓯ ꓢꓷꓸ ꓡꓰ ꓓꓴ ꓥ꓿ ꓙꓲ-ꓢꓴ ꓞꓲ ꓤ ꓕꓲ ꓣꓳ ꓬꓰ ꓓꓳ ꓡ ꓟ ꓟꓵꓽ ꓠꓽ ꓠꓲ ꓐꓲ ꓓꓴ ꓬꓰ ꓐ ꓡ ꓓꓴ ꓟ ꓠꓽ ꓠꓲ ꓢꓴ ꓤ ꓠꓱ ꓥ ꓤ ꓠꓱ ꓟꓽ ꓙꓳ꓿ ꓬꓲ ꓬꓰ ꓔꓬ ꓟ ꓟꓽ ꓜꓳꓽ ꓕꓽ ꓡꓰ ꓠꓲ ꓟꓽ ꓜꓳꓽˍ ꓟ ꓐꓯ ꓢꓲ ꓟꓸ ꓑꓱꓼ ꓙ ꓡꓯꓽ ꓘꓳ ꓟ ꓠꓽ ꓠꓲ ꓣꓳ ꓶꓻ ꓥ ꓡꓳ ꓐꓰ ꓐꓯ ꓖꓶ ꓠꓲꓹ ꓫꓵˍ ꓥ꓿ ꓖꓳ ꓟ ꓡꓰ ꓐꓰ ꓕꓲ ꓡꓬ ꓮꓽ ꓐꓽ ꓮ ꓟ ꓣꓱꓽ ꓢꓴ ꓥ ꓟꓲ ꓥꓪ ꓤ ꓠꓱ ꓔꓯ ꓕꓲ ꓟꓬ ꓗꓪ ꓛꓲ ꓐꓯ ꓓꓴ ꓕꓲ ꓞꓲꓼ ꓡꓰ ꓥ ꓟꓽ ꓕꓱ ꓐꓯ ꓓꓴ ꓟ ꓞꓳ ꓤ ꓖꓶ ꓮꓽ ꓘꓶꓸ ꓠꓬꓹ ꓚꓰꓼ ꓐꓷˍ ꓙꓳ꓿ ꓳ ꓟ ꓑꓶꓸ ꓓꓴ ꓕꓲ ꓧꓪꓹ ꓕꓲ ꓧꓪꓹ ꓕꓽ ꓠꓽ ꓠꓲ ꓟꓽ ꓥ꓿ ꓳ ꓡꓰ ꓤ ꓠꓱ ꓟ ꓒ ꓐꓯ ꓧꓳ ꓐꓯ ꓓꓽ ꓞꓳ ꓟꓳꓽ ꓢꓲ ꓖꓼ ꓢꓰꓼ ꓧꓳ ꓗꓹ ꓢꓴ ꓡꓰ ꓐꓯ ꓖꓴ ꓟꓽ ꓓ꓿ ꓟꓲ ꓠꓯ ꓕꓱ ꓟ ꓗꓪ ꓕꓲ ꓔ ꓥ꓿ ꓖꓳ ꓟ ꓑꓶꓸ ꓓꓴ ꓠꓲ ꓟꓽ ꓥ꓿ ꓞꓳ ꓟꓳꓽ ꓠꓽ ꓠꓲ ꓗꓴꓸ ꓙꓲꓽ ꓟꓽ ꓙꓳ꓿ ꓤ ꓠꓱˍ ꓡꓰ ꓐꓰ ꓟꓽ ꓥ ꓐꓯ ꓠꓬ ꓟꓴꓽ ꓗꓪ ꓗꓪ ꓓꓵꓽ ꓠꓹ ꓟ ꓐꓱ ꓶ ꓠꓽ ꓠꓲ ꓙꓽ ꓫꓸ ꓬꓳ ꓕꓲ ꓐꓯ ꓟꓽ ꓥ꓿ ꓠꓴ ꓪꓽ ꓠꓽ ꓠꓲ ꓤ ꓠꓱ ꓤ ꓐꓰ ꓡꓰ ꓐꓰ ꓔꓲ ꓬꓰ ꓟꓽ ꓐꓯ ꓤ ꓠꓱ ꓤ ꓠꓲ ꓮ ꓠꓬ ꓓꓶꓽ ꓡꓰ ꓮ ꓟꓽ ꓪꓴꓽ ꓔꓲ ꓐꓯ ꓡ ꓥ꓿ ꓖꓳ ꓟ ꓡꓰ ꓐꓰ ꓕꓲ ꓡꓬ ꓣꓳ ꓢꓲ ꓒꓽ ꓬꓰ-ꓢꓴ ꓙꓲ-ꓢꓴ ꓥ ꓟꓲ ꓣꓳ ꓚꓱꓹ ꓮ ꓟꓬ ꓙꓳ ꓗꓷ ꓥ ꓟꓲ ꓠꓴ ꓐꓲ ꓓꓴ ꓬꓰ ꓡ ꓟ ꓕꓲ ꓠꓬꓲ ꓗꓪ ꓠꓽ ꓠꓲ ꓠꓴ ꓔꓯ ꓧꓪꓸ ꓧꓪ ꓘꓳ ꓣꓴ ꓖꓶ ꓡ ꓥꓳ꓿ ꓳ ꓟ ꓑꓶꓸ ꓓꓴ ꓠꓲ ꓠꓴ ꓤꓶꓻ ꓦꓬꓼ ꓠꓬꓲ ꓠꓯꓸꓼ ꓗꓪ ꓐꓲ ꓠꓹ ꓟ ꓐꓱ ꓶ ꓠꓽ ꓠꓲ ꓢꓲ ꓒꓽ ꓬꓰ-ꓢꓴ ꓙꓲ-ꓢꓴ ꓡꓰ ꓟꓸ ꓖꓶ ꓔꓬ ꓟ ꓐꓯ ꓘꓶꓽ ꓥ ꓕ ꓑꓳꓸ ꓔꓯ ꓑ ꓙꓽ ꓢꓲ ꓞꓳ ꓬꓰ-ꓢꓴ ꓬꓰ ꓡꓯ ꓕꓱ ꓡꓱ ꓐꓰ ꓢꓯꓼ ꓖꓶ ꓠꓲꓹ ꓫꓵ ꓥ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶꓽ ꓗꓪ ꓐꓰ ꓢꓯꓼ ꓖꓶ ꓗꓸ ꓓꓴ ꓟ ꓠꓽ ꓠꓲ ꓥꓳꓽ ꓙꓱ 16 ꓕꓱ 32 ꓝꓲꓸ ꓗꓪ ꓐꓰ ꓣꓴ ꓢꓲ ꓠꓬꓲ ꓐꓲ ꓓꓴ ꓬꓰ ꓐꓯˍ ꓟ ꓕꓱ ꓕꓲ ꓘꓶꓽ ꓗꓪ ꓐꓰ ꓢꓳ ꓗꓷ ꓓꓴ ꓟ ꓥ ꓪ꓿ ꓬꓲ ꓪꓴꓸ ꓕꓲ ꓘꓶꓽ ꓠꓽ ꓠꓲ ꓫꓸ ꓕꓱˍ ꓟ ꓗꓪ ꓐꓲ ꓓꓴ ꓬꓰ꓿ ꓠꓴ ꓠꓲ ꓕꓱ ꓓꓳ ꓡ ꓓꓴ ꓟ ꓮꓽ ꓙꓵ ꓤ ꓠꓲ ꓢꓴ ꓐꓱ ꓶ ꓔꓯ ꓢꓳ ꓓꓴ ꓒꓱꓼ ꓡ ꓟ ꓐꓯ ꓘꓶ ꓕꓱ ꓓꓳ ꓡ ꓝꓲ꓿ ꓪꓴꓸ ꓔ ꓠꓽ ꓠꓲ ꓬꓰ ꓟ ꓟꓬꓱꓽ ꓗꓪ ꓐꓰ ꓬꓰ ꓓꓴ ꓬꓰ꓿ ꓠꓴ ꓬꓰ ꓓꓳ ꓡ ꓟ ꓟꓬꓱꓽ ꓠꓬ ꓮꓽ ꓙꓵ ꓠꓬ ꓢꓴ ꓐꓱ ꓶ ꓠꓬꓲ ꓟꓳ ꓐꓲ ꓓꓴ ꓬꓰ ꓢꓲ ꓠꓬꓲ ꓠꓴ ꓤꓶꓻ ꓦꓬꓼ ꓠꓬꓲ ꓗꓪ ꓙꓲ-ꓢꓴ ꓐꓰ ꓙꓰ ꓔꓬ ꓟ ꓔꓯ ꓢꓴ ꓢꓷꓸ ꓡꓰ ꓝꓲ ꓐꓰ ꓢꓯꓼ ꓖꓶ ꓟ ꓐꓯ ꓘꓶ ꓕꓱ ꓗꓪ ꓥꓳ꓿ ꓑ ꓙꓽ ꓟꓶ ꓢꓴ ꓔꓯ ꓪꓴ-ꓢ ꓡꓰ ꓙꓲˍ ꓟ ꓶ ꓥꓳ ꓙꓱꓽ ꓖꓶˍ ꓟ ꓟꓶ ꓝꓲ ꓪꓽ ꓘꓴˍ ꓠꓲ ꓢ ꓦꓬꓼ ꓟꓶ ꓘꓶꓽ ꓗꓪ ꓥꓪ ꓠꓴꓽ ꓔꓯ ꓧꓪꓸ ꓧꓪ ꓡꓰ ꓐꓰ ꓧꓳꓽ ꓗꓴꓸ ꓖꓶ ꓡ ꓢꓴ ꓫꓬꓼ ꓟꓬ ꓢꓲ ꓒꓽ ꓥꓪ ꓠꓴꓽ ꓮꓽ ꓐꓽ ꓐ ꓐꓽꓳ꓾ ꓠꓴ ꓣꓱꓽ ꓛꓰ ꓓꓽ ꓟ ꓑꓶꓸ ꓓꓴ ꓫꓸ ꓟꓳ꓿ ꓠꓬꓲꓸ ꓠꓬꓲꓸ ꓤ ꓟ ꓙꓵꓻ ꓕꓱ ꓟ ꓘꓴꓽ ꓠꓯꓸꓼ ꓗꓪ ꓠꓴ ꓥꓪ ꓠꓴꓽ ꓔꓯ ꓕꓲ ꓡꓯꓸ ꓐꓰ ꓜꓲꓼ ꓡꓯꓽ ꓘꓳ ꓝꓲˍ ꓟ ꓣꓱꓽ ꓛꓰ ꓟꓶˍ ꓟ ꓑꓶꓸ ꓓꓴ ꓥ ꓟꓲ ꓫꓸ ꓟꓳ꓿ ꓥꓪ ꓠꓴꓽ ꓤꓶꓻ ꓦꓬꓼ ꓠꓬꓲ ꓠꓯꓸꓼ ꓗꓪ ꓐꓲ ꓓꓴ ꓬꓰ ꓢꓲ ꓬꓰ ꓧꓳꓽ ꓧꓪꓽ ꓪꓴ-ꓢꓺꓳ꓾ ꓠꓴ ꓠꓲꓹ ꓡꓶꓽ ꓗꓪ ꓜꓯꓻ ꓜꓳꓽ ꓡꓰ ꓠꓹ ꓟ ꓐꓱ ꓶ ꓠꓴ ꓠꓲꓹ ꓡꓶꓽ ꓙꓳˍ ꓡꓳ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓫꓸ ꓕꓱ ꓟ ꓗꓪ ꓥꓪ ꓠꓴꓽ ꓬꓲˍ ꓟ ꓟꓵꓽ ꓗꓪ ꓐꓲ ꓓꓴ ꓬꓰ ꓢꓲ ꓠꓬꓲ ꓬꓰ ꓧꓳꓽ ꓧꓪꓽ ꓪꓴ-ꓢꓺꓳ꓾ ꓑ ꓙꓽ ꓢꓴ ꓐꓱ ꓶ ꓙꓲ ꓖꓴ ꓙꓳˍ ꓟ ꓐꓯ ꓘꓶꓽ ꓡꓰ ꓫꓸ ꓕꓱ ꓐ ꓡ ꓠꓹ ꓟ ꓐꓱ ꓶ ꓠꓴ ꓐꓯ ꓘꓶꓽ ꓗꓪ ꓐꓰ ꓢꓯꓼ ꓖꓶ ꓗꓷꓳ꓿ ꓑ ꓙꓽ ꓟꓶ ꓢꓴ ꓕꓲ ꓣꓳ ꓡꓰ ꓕꓲ ꓣꓳ ꓔꓯ ꓠꓲꓹ ꓟ ꓠꓯꓸꓼ ꓗꓪ ꓔꓳꓹ ꓠꓷꓼ ꓖꓶ ꓡꓯ꓿ ꓤꓶꓻ ꓦꓬꓼ ꓠꓬꓲ ꓕꓱ ꓟ ꓠꓯꓸꓼ ꓗꓪ ꓙꓰ ꓐ ꓡ ꓠꓹ ꓟ ꓐꓱ ꓶ ꓠꓴ ꓐꓯ ꓘꓶꓽ ꓕꓱ ꓟ ꓑꓶꓸ ꓓꓴ ꓡꓳ ꓓꓰ ꓕꓯꓽ ꓢꓲ ꓗꓪ ꓜꓶꓻ ꓔ ꓟ ꓦꓬꓼ ꓡꓰ ꓐꓰ ꓒꓬꓱꓼ ꓡ ꓝꓲ꓿ ꓢꓲ ꓒꓽ ꓬꓰ-ꓢꓴ ꓙꓲ-ꓢꓴ ꓔꓯ ꓣꓴ ꓕꓲ ꓡꓰ ꓢꓲ ꓠꓬꓲ ꓥꓪ ꓠꓴꓽ ꓤꓶꓻ ꓦꓬꓼ ꓠꓬꓲ ꓔꓯ ꓡꓯꓼ ꓫꓵ ꓙꓰ ꓐ ꓡ ꓠꓹ ꓟ ꓶꓻ ꓥꓳ ꓙꓱ ꓖꓶ ꓐꓰ ꓒꓵꓽˍ ꓟ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿